ꓮꓽ ꓙꓵ ꓢꓴ ꓧꓪ ꓧꓪ꓾ ꓠꓬꓲ ꓟꓲ ꓕꓱ ꓕꓲ ꓙꓵꓹ ꓗꓪ ꓝꓮꓲ ꓕꓲ ꓧꓪ ꓣꓳ ꓪꓴ-ꓢ ꓐꓯ ꓘꓶ ꓗꓪ ꓐꓰ ꓢꓳ ꓙ ꓡꓯꓽ ꓘꓳ ꓓꓴ ꓬꓲ ꓙꓵꓹ ꓘꓳ ꓣꓴ ꓟ ꓠꓬꓲ ꓪꓴ-ꓢ ꓔꓯ ꓮꓽ ꓟꓬꓽ ꓘꓶꓻ ꓫ ꓟꓳ ꓥ꓿ ꓖꓳ ꓡꓱ ꓠꓬꓲ ꓟꓲ ꓕꓱ ꓕꓲ ꓙꓵꓹ ꓗꓪ ꓣꓳ ꓙ ꓡꓯꓽ ꓘꓳ ꓠꓬꓲ ꓫꓸ ꓟ ꓠꓬ ꓝꓴꓲ ꓣꓷꓠꓸ ꓟ ꓬꓲ ꓙꓲ ꓖꓴ ꓮ ꓡꓲ ꓐꓯ꓿ ꓮꓸ ꓫꓵ ꓕꓲ ꓫꓵꓽ ꓟꓲꓽ ꓬꓰˍ ꓟꓲ ꓬꓲ ꓙꓲ ꓖꓴ ꓙꓳˍ ꓐꓷ ꓥ꓿ ꓣꓳ ꓬꓲꓼ ꓤ ꓬꓲꓼ ꓓꓳ ꓚꓱꓹ ꓗꓪ ꓥ ꓟꓲ ꓣꓳ ꓬꓰˍ ꓟ ꓑꓶꓸ ꓓꓴ ꓬꓲ ꓙꓲ ꓖꓴ ꓙꓳ ꓚꓰ ꓐꓷˍ ꓥ꓿ ꓣꓳ ꓜꓽ ꓔꓶˍ ꓟ ꓮꓸ ꓫꓵ ꓑꓶꓸ ꓓꓴ ꓔꓶˍ ꓕꓲ ꓘꓳ ꓡꓱꓸ ꓗꓪ ꓜꓽ ꓪ ꓠꓹ ꓟ ꓐꓱ ꓣꓳ ꓮꓽ ꓘꓶꓸ ꓢꓯꓼ ꓕꓵꓼ ꓕꓱ ꓡꓱ ꓔꓶˍ ꓥ꓿ ꓝꓮꓲ ꓠꓬ ꓢꓷꓸ ꓢꓷ ꓡꓳ ꓐꓲ ꓔꓶ ꓢꓴ ꓥ ꓟꓲ ꓮ ꓟꓶ ꓦꓬꓼ ꓠꓬꓲ ꓗꓪ ꓠꓬ ꓜꓽ ꓪˍ ꓟ ꓡꓰ ꓟꓽ ꓞꓲ ꓪꓴꓽˍ ꓟꓲ ꓪꓴꓽ ꓪ ꓡꓰ ꓠꓹ ꓟ ꓐꓱ ꓬꓲ ꓔꓶ ꓙꓱꓽ ꓮꓽ ꓟ ꓕꓱ ꓡꓱ ꓙꓳˍ꓿ ꓖꓳ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓥ ꓟꓲ ꓪꓴ-ꓢ ꓔꓯ ꓣꓷꓠꓸ ꓕꓯ ꓠꓬ ꓪꓴ-ꓢ ꓗꓪ ꓐꓰ ꓣꓳ ꓔꓯ ꓓꓽ ꓔꓳꓹ ꓖꓶ ꓡ ꓟ꓾ ꓪꓴ-ꓢ ꓗꓪ ꓐꓰ ꓣꓳ ꓔꓯ ꓘꓴ ꓣꓴ ꓖꓶ ꓡ ꓟ꓾ ꓪꓴ-ꓢ ꓐꓰ ꓪ ꓜꓲ ꓕꓲ ꓡꓰˍ ꓟ ꓙ ꓡꓯꓽ ꓘꓳ ꓚꓱꓹ ꓕꓱ ꓡꓱ ꓙꓳˍ ꓟ ꓑꓶꓸ ꓓꓴ ꓝꓴꓲ ꓣꓷꓠꓸ ꓟ ꓬꓲ ꓙꓲ ꓖꓴ ꓠꓬ ꓮꓽ ꓟꓬꓹ ꓫꓵꓽ ꓙꓳˍ ꓐꓷ ꓐꓯˍ ꓟ ꓔꓯ ꓡꓳꓸ ꓟꓳˍ ꓡꓳ꓿ ꓝꓴꓲ ꓐꓯˍ ꓟ ꓣꓷꓠꓸ ꓠꓹ ꓟ ꓠꓬ ꓣꓳ ꓟꓲꓽ ꓐꓬꓱꓼ ꓘꓶꓽ ꓙꓳˍ ꓥ꓿ ꓣꓳ ꓬꓰ ꓠ ꓔ ꓡ ꓞꓳ ꓕꓲ ꓣꓳ ꓡꓰ ꓡꓯꓼ ꓠꓬꓲ ꓖꓳ ꓢꓲ ꓠꓴ ꓠꓽ ꓠꓴ ꓠꓽ ꓐꓯˍ ꓟ ꓗꓪ ꓐꓰ ꓟꓽ ꓥ ꓥ꓿ ꓣꓳ ꓓꓻ ꓣꓳ ꓣꓱꓽ ꓚꓲꓸ ꓛꓬ ꓓꓵꓽ ꓙꓽ ꓢꓲ ꓣꓳ ꓬꓰ ꓗꓷ ꓟ ꓪꓴ-ꓢ ꓔꓯ ꓐꓯ ꓟꓴ ꓖꓶˍ ꓟ ꓥ ꓡꓳ꓿ ꓖꓳ ꓢꓲ ꓠꓲ ꓖꓼ ꓖꓶ ꓢꓴ ꓠꓬ ꓪꓴ-ꓢ ꓥꓳ꓿ ꓣꓷꓠꓸ ꓠꓹ ꓟ ꓟꓬꓱꓽ ꓠꓬ ꓣꓳ ꓟꓲꓽ ꓐꓬꓱꓼ ꓘꓶꓽ ꓙꓳˍ ꓥ꓿ ꓠꓬꓲꓸ ꓟꓲ ꓟꓲ ꓠꓯ ꓡ ꓞꓳ ꓡꓰ ꓐꓯˍ ꓐꓯ ꓕꓯ ꓠꓬ ꓣꓳ ꓮꓸ ꓫꓬ ꓡꓰꓳ ꓡꓯ꓾ ꓣꓳ ꓮꓸ ꓫꓬ ꓡꓰꓳ ꓡꓯ꓾ ꓝꓴꓲ ꓮꓸ ꓫꓵ ꓣꓴ ꓛꓵˍ ꓕꓱ ꓡꓱ ꓔꓳꓸ ꓔꓳꓸ ꓢꓲ ꓟꓽ ꓥ ꓥ ꓕꓱ ꓡꓱ ꓟꓸ ꓒꓬꓽ ꓢꓴ ꓮꓽ ꓘꓶꓸ ꓕꓱ ꓡꓱ ꓙꓳˍ ꓥ꓿ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓬ ꓟ ꓦꓲ ꓠꓯꓸ ꓗꓪ ꓠꓬ ꓕꓲ ꓠꓬꓲ ꓣꓳˍ ꓟꓲ ꓕꓲ ꓠꓬꓲ ꓛꓬ ꓗꓷ ꓢꓴ ꓣꓳ ꓟꓲ ꓠꓯ ꓡ ꓞꓳ ꓥꓳ꓿ ꓮ ꓐꓽ ꓔꓯ ꓠꓲꓹ ꓠꓵ ꓢꓴ ꓠꓬ ꓮ ꓐꓽꓳ ꓥꓪ ꓞꓳꓸ ꓡꓰꓳ ꓟ ꓐꓰ ꓠꓬ ꓐꓰ ꓫꓴꓽ ꓫꓴꓽ ꓣꓳ ꓡꓯꓸ ꓖꓪ ꓔꓶ ꓑꓲ ꓡ ꓠꓬ ꓮꓽ ꓟ ꓓꓶꓽˍ꓾ ꓮꓽ ꓟ ꓑꓲꓽ ꓡꓳ ꓢꓴ ꓙꓳˍ꓾ ꓮꓽ ꓟ ꓡꓰ ꓑꓲꓽ ꓡꓳ ꓢꓴ ꓟꓽ ꓙꓳ꓿ ꓳ ꓥꓪ ꓜꓳꓽ ꓝꓮꓲ ꓕꓲ ꓧꓪꓹ ꓕꓱ ꓡꓱ ꓕꓽ ꓬꓰ ꓐꓯˍ ꓟ ꓕꓱ ꓡꓱ ꓫꓵꓽ ꓥꓳ꓿ ꓖꓳ ꓟ ꓡꓰ ꓐꓰ ꓠꓬꓲꓸ ꓟꓲ ꓣꓳ ꓪꓴ-ꓢ ꓤ ꓠꓱ ꓥ ꓟꓲ ꓪꓴ-ꓢ ꓐꓰ ꓙꓻ ꓡꓯꓽ ꓘꓳˍ ꓟ ꓠꓯꓸꓼ ꓗꓪ ꓬꓲ ꓔꓯ ꓣꓳ ꓬꓲ ꓟꓲꓽ ꓙꓬ ꓗꓪ ꓣꓳ ꓪꓴ-ꓢ ꓠꓲꓹ ꓟꓽ ꓒꓴˍ ꓟ ꓗꓪ ꓣꓳ ꓞꓳ ꓙꓳ ꓗꓷ ꓕꓯ ꓠꓽ ꓣꓳ ꓪꓴ-ꓢ ꓟꓲꓽ ꓙꓬ ꓗꓪ ꓬꓲꓼ ꓡ ꓠꓹ ꓟ ꓝꓴꓲ ꓣꓱꓽ ꓠꓹ ꓟ ꓠꓬ ꓮꓽ ꓘꓶꓸ ꓒꓵꓽˍ ꓟ ꓣꓳ ꓚꓬꓹ ꓟ ꓥ ꓡꓳ꓿ ꓬꓳ-ꓠ ꓕꓳ ꓶ 3 ꓕꓱ ꓠꓯꓸꓼ ꓗꓪ ꓡꓳꓸ ꓠꓬꓲ ꓕꓯ ꓮꓽ ꓠꓱ ꓗꓪ ꓟ ꓠꓲ-ꓠꓲ-ꓪꓰ ꓡꓳ ꓒꓱ ꓢꓴ ꓓꓯ ꓓꓵꓽ ꓙ ꓠꓬꓲ ꓬꓲ ꓪꓽ ꓠꓬ ꓪꓴ-ꓢ ꓟꓲꓽ ꓙꓬ ꓗꓪ ꓥꓶˍ ꓟ ꓡ ꓞꓳ ꓥꓳ ꓕꓱ ꓡꓱ ꓐꓯˍ꓿ ꓖꓳ ꓟ ꓑꓶꓸ ꓓꓴ ꓬꓳ-ꓠ ꓔꓯ ꓝꓲ ꓢꓲ ꓠꓲ ꓬꓲ ꓪꓽ ꓔꓯ ꓖꓳ ꓟꓳꓸ ꓖꓶ ꓬꓲ ꓪꓽ ꓔꓯ ꓠꓬꓲꓸ ꓖꓶ ꓝꓲ ꓐꓯ ꓢꓲ ꓠꓲ ꓬꓳ-ꓠ ꓔꓯ ꓝꓲ ꓩ ꓥꓪ ꓟ ꓥꓳ꓿ ꓬꓲ ꓟꓶꓽ ꓗꓪ ꓛꓲ ꓕꓯ ꓬꓳ-ꓠ ꓡꓰ ꓟꓸ ꓖꓶˍ ꓟ ꓗꓪ ꓐꓰ ꓪ ꓔꓲ ꓗꓪ ꓐꓰ ꓚꓳ ꓑꓸ ꓗꓪ ꓛꓲ꓾ ꓚꓳ ꓑꓸ ꓗꓪ ꓐꓰ ꓙꓱꓽ ꓤ ꓗꓪ ꓛꓲ꓾ ꓬꓲ ꓪꓽ ꓠꓲꓹ ꓟ ꓧꓪꓸ ꓛꓲ ꓡ ꓟ ꓬꓲ ꓠꓬꓲꓸ ꓮ ꓡꓲ ꓐꓯ꓾ ꓬꓲ ꓪꓽ ꓠꓲꓹ ꓟ ꓡꓵꓽ ꓔꓴ ꓡ ꓟ꓾ ꓬꓲ ꓪꓽ ꓮ ꓡꓲ ꓐꓯ ꓪꓴ-ꓢ ꓟꓲꓽ ꓙꓬ ꓗꓪ ꓘꓳ ꓦ ꓟꓲ ꓠꓬꓲ ꓓꓸ ꓖꓶ ꓐꓴ ꓞꓲ ꓪꓴꓸ ꓠꓬꓲ ꓐꓰ ꓕꓱ ꓡꓱ ꓬꓰ ꓓꓳ ꓡ ꓟ ꓑꓶꓸ ꓓꓴ ꓠꓵꓻ ꓠꓲꓹ ꓣꓱꓽ ꓡꓳ ꓒꓱ ꓔꓯ ꓟꓽ ꓟꓶ ꓬꓲ ꓝꓲ ꓕꓱ ꓡꓱ ꓐꓯˍ꓿ ꓗꓴ ꓡꓱ ꓠꓬꓲ ꓪꓴ-ꓢ ꓤ ꓠꓱ ꓐꓴ ꓮ ꓡꓲ ꓕꓲ ꓣꓳ ꓥ ꓟꓲ꓾ ꓮ ꓡꓲ ꓗꓪ ꓔꓬ ꓢꓴ ꓥ ꓟꓲ꓾ ꓣꓳ ꓪꓴ-ꓢ ꓟꓲꓽ ꓙꓬ ꓗꓪ ꓕꓳ ꓞꓳ ꓕꓯ ꓣꓳ ꓥ ꓟꓲ ꓪꓴ-ꓢ ꓔꓯ ꓬꓲꓼ ꓡ ꓠꓹ ꓟ ꓠꓬ ꓘꓶꓸ ꓐꓲ ꓮꓽ ꓘꓶꓸ ꓣꓳ ꓚꓬ ꓟ ꓥꓳ ꓥ꓿ ꓖꓳ ꓡꓱ ꓠꓬꓲ ꓝꓴꓲ ꓣꓷˍ ꓟ ꓬꓲ ꓙꓲ ꓖꓴ ꓬꓲ ꓪꓴꓸ ꓕꓲ ꓘꓶꓽ ꓗꓪ ꓠꓬ ꓝꓴꓲ ꓣꓷˍ ꓕꓯ ꓠꓬ ꓪꓴ-ꓢ ꓡꓰ ꓫꓱꓸ ꓤ ꓟ ꓟꓶˍ ꓡꓳ ꓐꓯˍ ꓟ ꓕꓱ ꓕꓲ ꓘꓶꓽ ꓥꓳ ꓥ꓿ ꓣꓳ ꓵ ꓠꓹ ꓟ ꓐꓱ ꓶ ꓠꓬ ꓥꓳꓽ ꓙꓱ ꓕꓳ ꓶ 28 ꓕꓱ꓾ ꓥꓳꓽ ꓙꓱ ꓕꓳ ꓶ 28 ꓕꓱ 13 ꓝꓲ ꓗꓸ ꓠꓯꓸ ꓢꓲ ꓗꓪ ꓐꓯ ꓓꓳ ꓬꓲ ꓡꓯ꓿ ꓚꓲ ꓛꓬ ꓛꓬ ꓖꓴ ꓔꓯ ꓑꓲꓸ ꓔ ꓢꓴ ꓠꓽ ꓶꓻ ꓟꓽ ꓛꓳ꓿ ꓛꓬ ꓖꓴ ꓣꓷꓠꓸ ꓢꓲ ꓠꓲꓹ ꓟ ꓡꓶꓸ ꓢꓴ ꓠꓽ ꓫꓱꓸ ꓤ ꓟꓽ ꓟꓶˍ ꓡꓳ꓿ ꓔꓱ ꓗꓪ ꓠꓬꓲꓽ ꓫꓵꓽ ꓐꓯˍ ꓥ꓾ ꓑꓲꓸ ꓔ ꓢꓴ ꓔꓯ ꓕꓲ ꓫꓵꓽ꓾ ꓠꓲꓹ ꓟ ꓡꓶꓸ ꓢꓴ ꓔꓯ ꓕꓲ ꓫꓵꓽ ꓕꓱ ꓡꓱ ꓐꓯˍ ꓥ꓿ ꓑꓲꓸ ꓔ ꓕꓯ ꓠꓬ ꓶꓻ ꓟꓽ ꓛꓳ ꓡ ꓕꓱ ꓡꓱ ꓐꓯˍ꓿ ꓣꓳ ꓟꓲ ꓠꓯ ꓗꓪ ꓢꓯꓸ ꓔꓯ ꓕꓯ ꓓꓽ ꓖ ꓕꓲ ꓧꓪꓹ ꓣꓳ ꓥ ꓟꓲ ꓞꓲ ꓠꓲꓹ ꓮ ꓡꓲ ꓖꓶ ꓟꓽ ꓶꓼ ꓛꓳˍ ꓐꓳ ꓗꓷ ꓡꓰ ꓟ ꓶꓼ ꓕꓲ ꓧꓪꓹ ꓙꓳˍ ꓥ꓿ ꓣꓳ ꓟꓲ ꓠꓯ ꓗꓪ ꓢꓯꓸ ꓔꓯ ꓕꓯ ꓖꓳ ꓡꓱ ꓥ ꓟꓲ ꓕꓱ ꓗꓪ ꓐꓯ ꓕꓯ ꓠꓬ ꓶꓻ ꓟꓽ ꓛꓳ ꓡ ꓐꓯˍ ꓟ ꓕꓱ ꓕꓲ ꓘꓶꓽ ꓗꓪ ꓐꓯ ꓑꓲ ꓡ ꓕꓯ ꓪ ꓔꓲ ꓢꓳ ꓡꓳ ꓔꓯ ꓖꓶ ꓓꓵꓽ ꓙ ꓛꓳ ꓟ ꓥ꓿ ꓪ ꓔꓲ ꓢꓳ ꓡꓳ ꓠꓬ ꓮꓽ ꓟꓬꓽ ꓐꓯ ꓪꓴ-ꓢ ꓐꓯ ꓘꓶꓽ ꓟ ꓪꓴ-ꓢ ꓕꓴ ꓪ ꓟꓽ ꓒꓵ ꓛꓳ꓿ ꓮ ꓡꓲ ꓐꓯˍ ꓟꓽ ꓒꓵ ꓛꓳ ꓗꓷ ꓡꓯ ꓟꓶ ꓕꓯ ꓠꓬ ꓪꓴ-ꓢ ꓬꓲ ꓦ ꓬꓲ ꓔꓯ ꓐꓲ ꓓꓳ ꓙꓰ ꓕꓯ ꓮ ꓡꓲ ꓫꓵꓽ ꓫꓵꓽ ꓠꓬꓲ ꓓꓴ ꓗꓪ ꓐꓰ ꓟꓲ ꓪꓴ-ꓢ ꓟꓽ ꓓ ꓔꓳꓹ ꓖꓶ ꓡ꓿ ꓡꓳ ꓓꓰ ꓠꓬꓲꓽ ꓢꓲ ꓟ ꓗ ꓡ ꓡ ꓡꓳ ꓠꓬꓲ ꓥ ꓟꓲ ꓮꓸ ꓫꓵ ꓕꓲ ꓫꓵꓽ ꓖꓶ ꓟꓽ ꓓ ꓔꓳꓹ ꓡ ꓐꓯˍ꓿ ꓖꓳ ꓡꓱ ꓥ ꓟꓲ ꓕꓱ ꓗꓪ ꓡꓳ ꓠꓬꓲ ꓕꓯ ꓠꓬ ꓕꓱ ꓗꓪ ꓐꓯ ꓠꓬ ꓚꓲ ꓛꓬ ꓛꓬ ꓖꓴ ꓔꓯ ꓠꓲꓹ ꓟ ꓡꓶꓸ ꓢꓴ ꓠꓽ ꓫꓱꓸ ꓤ ꓟꓽ ꓟꓶˍ ꓡꓳ ꓕꓱ ꓡꓱ ꓐꓯˍ꓿ ꓖꓳ ꓡꓱ ꓠꓬꓲ ꓪꓴ-ꓢ ꓠꓽ ꓣꓳ ꓔꓯ ꓫꓱꓸ ꓤ ꓢꓴ ꓥꓳ ꓡꓯ꓾ ꓣꓳ ꓔꓯ ꓠꓲꓹ ꓠꓵ ꓢꓴ ꓥ꓾ ꓣꓳ ꓔꓯ ꓠꓲꓹ ꓠꓵ ꓢꓴ ꓥꓳ꓿ ꓖꓳ ꓡꓱ ꓠꓬꓲ ꓪꓴ-ꓢ ꓫꓱꓸ ꓤ ꓙꓳ ꓐꓯ ꓕꓯ ꓣꓳ ꓡꓰ ꓠꓲ ꓮ ꓡꓲ ꓓꓵꓽ ꓙꓽ ꓓꓴ ꓙꓳˍ꓿ ꓔꓯ ꓥꓳ ꓐꓯ ꓠꓬꓲꓸ ꓟꓲ ꓣꓳ ꓟꓲ ꓠꓯ ꓗꓪ ꓫꓱꓸ ꓤ ꓟ ꓐꓯ ꓡꓯ꓿ ꓮ ꓠꓯ ꓖꓳ ꓣꓳ ꓟ ꓔꓯ ꓮ ꓓꓲ ꓫꓱꓸ ꓤ ꓓꓴ ꓙꓳˍ ꓐꓯ ꓕꓯ ꓬꓲ ꓠꓲꓹ ꓟ ꓠꓯꓸꓼ ꓗꓪ ꓗꓹ ꓘꓶꓽ ꓒꓴˍ ꓟ ꓥ ꓢꓲ ꓬꓲ ꓔꓯ ꓬꓰ ꓙ ꓠꓹ ꓟ ꓬꓲ ꓶꓻ ꓟꓽ ꓡꓰ ꓥ꓿ ꓖꓳ ꓣꓳ ꓟ ꓘꓶꓸ ꓫꓱꓸ ꓤ ꓐꓳ ꓬꓲ ꓖꓼ ꓫꓵꓽ ꓖꓶ ꓟꓽ ꓙꓳˍ ꓐꓳ ꓐꓯ ꓕꓯ ꓣꓳ ꓠꓲꓹ ꓟ ꓠꓬ ꓖꓶ ꓠꓹ ꓟ ꓠꓬ ꓡꓲꓽ ꓓꓴ ꓟꓽ ꓙꓳ꓾ ꓖꓶ ꓠꓹ ꓟ ꓬꓲꓻ ꓙ ꓠꓹ ꓟ ꓢꓯꓼ ꓖꓶ ꓠꓹ ꓟ ꓕꓱ ꓡꓱ ꓮꓽ ꓡꓲ ꓥꓳ ꓥ꓾ ꓕꓱ ꓡꓱ ꓗꓹ ꓥꓳ꓿ ꓖꓳ ꓡꓱ ꓠꓬꓲ ꓪꓴ-ꓢ ꓟꓲꓽ ꓙꓬ ꓗꓪ ꓣꓷꓠꓸ ꓡ ꓢꓴ ꓕꓲ ꓣꓳ ꓡꓰ ꓕꓲ ꓣꓳ ꓐꓱ ꓶ ꓠꓬ ꓪꓴ-ꓢ ꓠꓬ ꓫꓱꓸ ꓤ ꓡꓳ ꓐꓯ ꓓꓴ ꓠꓴ ꓢꓪꓸ ꓠꓬꓲ ꓪꓴ-ꓢ ꓫꓱꓸ ꓤ ꓡꓳ ꓐꓯ ꓕꓯ ꓪꓴ-ꓢ ꓡꓳꓸ ꓙˍ ꓟ꓾ ꓪꓴ-ꓢ ꓗꓪꓽ ꓫꓵˍ ꓟ꓾ ꓪꓴ-ꓢ ꓶꓼ ꓤ ꓫꓱꓸ ꓤ ꓧꓳꓽ ꓖꓶˍ ꓟ꓾ ꓥꓯ ꓪꓴ-ꓢ ꓡꓰ ꓔ ꓙ ꓡꓳꓸ ꓙˍ ꓟ ꓐꓯ ꓖꓴ ꓟꓽ ꓓ ꓟ ꓣꓱꓽ ꓛꓰ ꓪꓴ-ꓢ ꓬꓲ ꓫꓱꓸ ꓤ ꓠꓲꓹ ꓠꓬꓲ ꓣꓱꓽ ꓠꓯꓸꓼ ꓗꓪ ꓕꓱ ꓡꓱ ꓙꓳˍ ꓫꓵꓽ ꓥ ꓐꓷˍ ꓥ꓿ ꓖꓳ ꓡꓱ ꓠꓬꓲ ꓪꓴ-ꓢ ꓟꓲꓽ ꓙꓬ ꓗꓪ ꓣꓷꓠꓸ ꓢꓴ ꓔꓯ ꓪꓴ-ꓢ ꓠꓽ ꓚꓵ ꓚꓵ ꓫꓱꓸ ꓤˍ ꓟ ꓙꓳˍ ꓐꓷ꓿ ꓖꓳ ꓡꓱ ꓠꓬꓲ ꓪꓴ-ꓢ ꓠꓬ ꓬꓲ ꓔꓯ ꓠꓲꓹ ꓠꓵ ꓢꓴ ꓔꓯ ꓫꓱꓸ ꓤ ꓗꓴˍ ꓟ ꓢꓲ ꓒꓽ ꓥ ꓐꓷ ꓐꓯˍ ꓟ ꓔꓯ ꓕꓱ ꓡꓳꓸ ꓟꓳˍ ꓥ꓿ ꓡꓴꓽ ꓘꓹ ꓕꓳ ꓶ 15 ꓕꓱ ꓠꓯꓸꓼ ꓗꓪ ꓜꓽ ꓣꓳ ꓒꓲꓼˍ ꓟ ꓟꓸ ꓟꓲ ꓗꓪ ꓗꓪ ꓐꓳ ꓓ ꓥ꓿ ꓖꓳ ꓡꓱ ꓠꓬꓲ ꓜꓽ ꓣꓳ ꓕꓱ ꓕꓲ ꓣꓳ ꓠꓬ ꓬꓲ ꓙꓳˍ ꓟ ꓒꓵꓽ ꓶ ꓬꓲ ꓡꓯꓼ ꓪ ꓬꓲ ꓟꓶ ꓙꓲꓽ ꓙꓳˍ ꓟ ꓥ꓿ ꓮꓽ ꓙꓵ ꓡꓱꓸꓼ ꓔꓯꓹ ꓢꓲ ꓠꓲ ꓙꓲꓳ ꓐꓯˍ꓿ ꓠꓬꓲꓸ ꓟꓲ ꓦꓬꓼ ꓠꓬꓲ ꓗꓪ ꓠꓬ ꓒꓴ ꓘꓴꓸ ꓠꓽ ꓫꓵꓻ ꓘꓴꓸ ꓠꓽ ꓔꓯꓹ ꓟꓽ ꓛꓲ ꓪ꓿ ꓕꓯ-ꓡꓲ-ꓩꓴ ꓟ ꓗꓪ ꓢꓲ ꓚꓲꓸ ꓕꓱ ꓟ ꓘꓴꓽ ꓙꓳˍ ꓥꓳ ꓥ꓿ ꓥꓪ ꓠꓴꓽ ꓧꓶꓽ ꓟꓵˍ ꓙꓰ ꓓꓽ ꓠꓽ ꓒꓴ ꓒꓯꓼ ꓠꓽ ꓗꓳꓸ ꓡꓰ ꓟꓽ ꓙꓳˍ ꓐꓳ ꓕꓱ ꓮ ꓟꓶ ꓦꓬꓼ ꓠꓬꓲ ꓗꓪ ꓧꓶꓽ ꓟꓵ ꓗꓪ ꓘꓶꓸ ꓮ ꓡꓲ ꓐꓯ ꓢꓲ ꓗꓷ ꓬꓰˍ ꓟ ꓟꓽ ꓥ꓿ ꓳ ꓟ ꓓꓰꓽ ꓥ ꓐꓷ ꓒꓴ ꓕꓲ ꓒꓯꓹ ꓮ ꓑꓸ ꓕꓲ ꓫꓵꓽ ꓐꓯ ꓡꓰ ꓐꓯ ꓢꓴ ꓗꓪ ꓠꓬꓲ ꓓꓴ ꓟꓽ ꓡꓰ ꓗꓷ ꓩꓴ ꓡ ꓟ ꓗꓪ ꓕꓼ ꓠꓬꓲ ꓠꓹ ꓔ ꓐꓷ꓿ ꓕꓱ ꓡꓱ ꓗꓹ ꓐꓷ ꓥ꓿ ꓮꓽ ꓠꓱ ꓕꓱ ꓤ ꓣꓳ ꓕꓱ ꓕꓲ ꓣꓳ ꓦꓬꓼ ꓠꓬꓲ ꓗꓪ ꓠꓽ ꓖꓳ ꓡꓱ ꓟꓽ ꓥ ꓓꓳ ꓡꓯꓼ ꓪ ꓠꓽ ꓮ ꓟꓬ ꓔꓯꓹ ꓬꓰ ꓡꓰ ꓟꓽ ꓢꓷꓸ ꓥ꓿ ꓬꓲ ꓐꓱ ꓶ ꓟꓶ ꓙꓲꓽ ꓙꓳˍ ꓟ ꓬꓲ ꓠꓬ ꓔꓯꓹ ꓬꓲ ꓢꓲ ꓢꓴ ꓟꓵꓽ ꓗꓪ ꓙꓰ ꓢꓲ ꓤ ꓠꓬꓲ ꓓꓳ ꓠꓬꓲ ꓗꓹ ꓛꓲ ꓠꓬꓲ ꓗꓷ ꓐꓯˍ꓿ ꓢꓴ ꓟꓵꓽ ꓗꓪ ꓙꓰˍ ꓟ ꓠꓬ ꓣꓳ ꓐꓱ ꓶ ꓔꓯ ꓬꓲ ꓙꓬ ꓕꓯ ꓐꓱ ꓶ ꓙꓽ ꓖꓶ ꓠ ꓔ ꓥ꓿ ꓮꓽ ꓔꓳ ꓠꓴ ꓬꓲꓼ ꓖꓴ ꓓꓴ ꓟꓽ ꓥ ꓟꓽ ꓢꓴ ꓟꓵꓽ ꓣꓳ ꓔꓯ ꓢꓲ ꓢꓴ ꓟꓽ ꓙꓳ ꓬꓲ ꓙꓬ ꓢꓴ ꓟꓽ ꓙꓳ ꓕꓱ ꓡꓱ ꓗꓹ ꓥꓳ ꓥ꓿ ꓢꓴ ꓟꓵꓽ ꓗꓪ ꓙꓰ ꓢꓴ ꓢꓯꓼ ꓢꓷˍ ꓮ ꓡꓲ ꓤ ꓣꓳ ꓕꓱ ꓕꓲ ꓣꓳ ꓠꓬ ꓬꓲ ꓙꓳˍ ꓟ ꓡꓯꓼ ꓪ ꓬꓲ ꓙꓳˍ ꓟ ꓒꓵꓽ ꓫ ꓚꓲꓸ ꓡꓱꓸ ꓠꓬ ꓣꓱꓽ ꓖꓳ ꓡꓱ ꓪ꓿ ꓣꓱꓽ ꓖꓳ ꓡꓱ ꓕꓯ ꓟꓶꓽ ꓗꓪ ꓠꓬ ꓜꓽ ꓓꓴ ꓟꓽ ꓙꓳ꓿ ꓛꓲ ꓔꓱꓹ ꓖꓶ ꓬꓲ ꓖꓳꓽ ꓗꓷ ꓪ꓾ ꓡꓯꓼ ꓙꓬ ꓖꓶ ꓬꓲ ꓖꓳꓽ ꓗꓷ ꓪ꓾ ꓮ ꓡꓲ ꓬꓰ ꓟꓽ ꓠꓳ꓿ ꓮ ꓡꓯ ꓠꓬ ꓙꓱꓽ ꓤ ꓡꓳꓸ ꓟ ꓗꓪ ꓑꓲ ꓥ ꓟꓲ ꓮ ꓗꓪ ꓡꓰ ꓮ ꓠꓳ ꓕꓴꓽ ꓤ ꓡꓰ ꓤ ꓟꓽ ꓪ ꓐꓯˍ꓿ ꓬꓲ ꓜꓶꓽ ꓠꓯꓸꓼ ꓗꓪ ꓮ ꓟꓬꓸ ꓟꓽ ꓞꓲ ꓫꓸ ꓝꓲꓳ꓿ ꓖꓳ ꓕꓯ ꓠꓬꓲ ꓬꓲ ꓠꓬꓲ ꓮꓽ ꓟ ꓡꓯꓸ ꓓꓵꓽ ꓙꓽ ꓛꓲˍ꓿ ꓬꓲ ꓛꓳꓽ ꓒꓯꓹ ꓔꓯ ꓟꓽ ꓓꓵꓽ ꓙꓽ ꓔꓬꓳ꓾ ꓜꓽ ꓓꓳ ꓛꓳꓽ ꓒꓯꓹ ꓔꓯ ꓟꓽ ꓓꓵꓽ ꓙꓽ ꓔꓬꓳ꓾ ꓬꓲ ꓠꓲꓹ ꓠꓵˍ ꓟ ꓮꓽ ꓐ ꓠꓲꓹ ꓟ ꓗꓪ ꓡꓰ ꓐꓯ ꓮꓽ ꓐ ꓠꓲꓹ ꓟ ꓔꓯ ꓬꓲ ꓓꓵꓽ ꓙꓽ ꓛꓲˍ ꓥ꓿ ꓮꓽ ꓐ ꓔꓯ ꓠꓲꓹ ꓟ ꓠꓯꓸ ꓓꓵꓽ ꓙꓽ ꓛꓲˍ ꓐꓳ ꓓꓴ ꓕꓱ ꓗꓪ ꓠꓽ ꓟꓽ ꓓꓳꓽ ꓠ ꓓꓳ ꓫꓵꓻ ꓡ ꓓꓴ ꓬꓰꓳ ꓐꓯ ꓢꓲ ꓠꓲ ꓬꓲ ꓠꓬ ꓮꓽ ꓐ ꓔꓬ ꓗꓪ ꓬꓲ ꓙꓰ ꓠ ꓡꓳ ꓪ ꓐꓯ ꓢꓲ ꓠꓲ ꓬꓲ ꓠꓬ ꓬꓲꓼ ꓡ ꓥ ꓐꓯˍ꓿ ꓮꓽ ꓐꓽ ꓔꓯ ꓖꓶ ꓣꓱꓸ ꓓꓴ ꓥꓳ꓾ ꓪꓴ-ꓢ ꓔꓯ ꓖꓶ ꓣꓱꓸ ꓓꓴ ꓥꓳ ꓐꓯˍ ꓕꓯ ꓢꓪꓸ ꓓꓯ ꓜꓽ ꓣꓳ ꓕꓲ ꓕꓲ ꓣꓳ ꓠꓽ ꓮꓽ ꓐꓽ ꓔꓯ ꓖꓶ ꓛꓬ ꓡꓰ ꓐꓷ꓾ ꓪꓴ-ꓢ ꓔꓯ ꓖꓶ ꓛꓬ ꓡꓰ ꓐꓷ ꓥ꓿ ꓬꓲ ꓜꓶꓻ ꓠꓯꓸꓼ ꓗꓪ ꓟꓬ ꓫꓵꓽ ꓖꓶ ꓬꓲ ꓗꓳꓸ ꓟ ꓙꓵꓽ ꓬꓰ ꓖꓳ ꓡꓱ ꓐꓳ ꓡꓯ ꓗꓷ ꓣꓳ ꓖꓶ ꓢꓷꓸ ꓖꓴ ꓟꓽ ꓓ ꓥ꓿ ꓖꓳ ꓕꓯ ꓠꓬ ꓬꓲ ꓠꓬ ꓕꓱ ꓡꓱ ꓓꓵꓽ ꓙꓽ ꓞꓷꓹ ꓢꓲ ꓡ ꓕꓯ ꓠꓬ ꓬꓲ ꓐꓹ ꓐ ꓠꓬ ꓗꓸ ꓙꓳ ꓗꓪ ꓕꓲ ꓡꓰ ꓔꓬ ꓕꓯ ꓮ ꓐꓳ ꓥ ꓜꓽ ꓟ ꓡꓰ ꓔ꓿ ꓮ ꓐꓳ ꓠꓴ ꓪꓽ ꓜꓴ ꓣꓳ ꓢꓷꓸ ꓢꓴ ꓮ ꓕꓯ ꓕꓯ ꓟꓳꓻ ꓝꓳꓸ ꓕꓲ ꓣꓳ ꓠꓽ ꓡꓯꓼ ꓟꓬꓱ ꓙꓳ ꓛꓳꓽ ꓗꓷ ꓚ ꓠꓹ ꓚꓬ ꓠꓴ ꓪꓽ ꓜꓴ ꓚ ꓟꓽ ꓠꓹ꓿ ꓣꓳ ꓢꓷꓸ ꓢꓴ ꓮ ꓕꓯ ꓕꓯ ꓟꓳꓻ ꓝꓳꓸ ꓕꓲ ꓣꓳ ꓟ ꓚꓰꓽ ꓡꓯꓼ ꓚꓰꓽ ꓡꓯꓼ ꓖꓬ ꓤ ꓖꓳ ꓟ ꓖꓳ ꓟ ꓔꓲ ꓥꓳ ꓐꓯ ꓪꓽ ꓕꓲ ꓚ ꓠꓹ ꓛꓲ ꓓꓴ ꓡꓯꓸ ꓙꓲꓽ ꓚ ꓠꓹ ꓕꓲ ꓠꓬꓲꓸ ꓟꓲ ꓕꓲ ꓗꓪ ꓜꓽ ꓣꓳ ꓬꓲ ꓐꓹ ꓐ ꓥ ꓟꓲ ꓥꓪ ꓜꓽ ꓟ ꓜꓽ ꓣꓳ ꓟ ꓔꓬ ꓡꓯ ꓖꓶ ꓐꓯ ꓢꓲ ꓕꓲ ꓠꓬ ꓫꓵꓽ ꓬꓰ ꓙꓲ ꓢꓲ ꓠꓲ ꓔꓶ ꓬꓰ ꓑꓵꓽ ꓑꓵꓽ ꓮ ꓠꓬꓲ ꓮ ꓟꓬꓱ ꓧꓪ ꓐꓳ ꓗꓷ ꓟ ꓐꓯ ꓥ꓿ ꓖꓶ ꓪꓴꓸ ꓠꓬꓲ ꓘꓳ ꓶꓻ ꓚꓳ ꓕꓲ ꓣꓳ ꓔꓯ ꓮ ꓠꓬꓲ ꓐꓳ ꓗꓷ ꓢꓲ ꓥ꓿ ꓥ ꓕꓯ ꓠꓬ ꓡꓰ ꓐꓯ ꓮ ꓐꓽꓳ ꓠꓴ ꓔꓯ ꓖꓶ ꓞꓳ ꓡꓰ ꓪ꓾ ꓪꓴ-ꓢ ꓔꓯ ꓖꓶ ꓞꓳ ꓡꓰ ꓪ ꓐꓯ ꓠꓽ ꓬꓲ ꓐꓹ ꓐ ꓠꓽ ꓪꓴꓸ ꓫꓵꓽ ꓔꓯ ꓫꓵꓸ ꓟꓽ ꓕꓱ ꓔꓬꓳ꓿ ꓕꓳ ꓶ ꓗꓪ ꓠꓽ ꓟꓽ ꓐꓳ ꓔ ꓥ꓿ ꓟꓽ ꓛꓲ ꓟꓽ ꓛꓲ ꓐꓯˍ ꓟꓽ ꓢꓷꓸˍ ꓥ꓾ ꓟꓽ ꓐꓯ ꓟꓽ ꓐꓳ ꓔ ꓥ꓿ ꓖꓳ ꓕꓯ ꓠꓬ ꓬꓲ ꓐꓹ ꓐ ꓠꓯ ꓗꓹ ꓛꓲ ꓢ ꓡꓰ ꓤꓲ ꓠꓬ ꓡꓰ ꓬꓰ ꓛꓵꓽ ꓠꓲꓽ ꓡꓰ ꓮ ꓕꓽ ꓟꓽ ꓓꓱꓼ ꓖꓶ꓾ ꓐꓴ ꓞꓶꓽ ꓡꓰ ꓮꓲ ꓫꓵꓽ ꓮ ꓕꓽ ꓟꓽ ꓗꓪ ꓡꓯꓼ ꓠꓬꓲ ꓗꓷ ꓡꓰ ꓮ ꓕꓽ ꓟꓽ ꓖꓶ꓿ ꓬꓲ ꓐꓹ ꓐ ꓠꓬ ꓜꓽ ꓣꓳ ꓔꓯ ꓘꓴꓻ ꓣꓴˍ ꓡꓳ ꓐꓯˍ꓿ ꓔꓯ ꓗꓪ ꓜꓽ ꓣꓳ ꓕꓱ ꓕꓲ ꓣꓳ ꓠꓬ ꓬꓲ ꓐꓹ ꓐ ꓘꓴꓻ ꓣꓴˍ ꓟ ꓢꓷꓸ ꓡꓰ ꓓꓴ ꓠꓬ ꓕꓱ ꓟ ꓥꓳ ꓥ꓿ ꓬꓲ ꓐꓹ ꓐ ꓔꓯ ꓗꓪ ꓬꓲꓼ ꓡ ꓟ꓾ ꓬꓲ ꓐꓹ ꓐ ꓔꓯ ꓣꓷꓠꓸ ꓟ꓾ ꓪꓴ-ꓢ ꓔꓯ ꓣꓷꓠꓸ ꓝꓲˍ ꓟ ꓕꓱ ꓡꓱ ꓬꓲꓼ ꓓꓳ ꓡ ꓥ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓟꓲ ꓣꓳ ꓥ ꓟꓲ ꓒꓲꓼ ꓬꓰ ꓔꓬ ꓟ ꓡ ꓞꓳ ꓫꓱꓸ ꓫꓱ ꓓꓰ ꓗ ꓕꓲ ꓧꓪ ꓠꓬ ꓡꓯꓼ ꓶꓸ ꓕꓳ ꓜꓳꓽ ꓡꓯꓼ ꓧꓪ ꓡꓯꓼ ꓶꓸ ꓡꓯꓼ ꓘꓪ ꓕꓳ ꓞꓳ ꓡꓰ ꓡꓯꓼ ꓶꓸ ꓕꓳ ꓞꓳ ꓡꓰ ꓟꓽ ꓥ ꓣꓳ ꓠꓯꓸ ꓗꓪ ꓐꓰ ꓕꓱ ꓡꓱ ꓙꓳˍ ꓥꓳ꓿ ꓖꓳ ꓡꓱ ꓥ ꓕꓯ ꓥ ꓝꓲ ꓠꓯ ꓦꓬꓼ ꓘꓳ ꓫꓵꓽ ꓕꓽ ꓢꓲ ꓣꓷꓠꓸ ꓗꓹ ꓞꓳ ꓕꓲ ꓐꓱ ꓕꓱ ꓡꓱ ꓐꓯ ꓢꓴ ꓙꓳˍ ꓥ꓿ ꓒꓴ ꓟ ꓪ ꓢꓲ ꓮ ꓣꓱꓽ ꓟ ꓙꓲ ꓙꓲ ꓕꓲ ꓟ ꓦꓲ ꓢꓲ ꓖꓶ ꓫꓵꓽ ꓮ ꓡꓲ ꓐꓯ ꓙꓲ ꓙꓲ ꓕꓲ ꓑꓯꓹ ꓢꓲ ꓠꓲ ꓫꓸ ꓟꓳ ꓑꓯꓹ ꓓꓴ ꓥ ꓐꓯ ꓗꓹ ꓠꓬ ꓖꓼ ꓣꓱꓽ ꓟ ꓦꓲ ꓠꓴ ꓫꓵꓻ ꓡ ꓡꓰ ꓬꓰ ꓗꓹ꓿ ꓖꓳ ꓟ ꓑꓳꓸ ꓓꓴ ꓮ ꓡꓲ ꓐꓯ ꓣꓳ ꓕꓲ ꓫꓵꓽ ꓠꓯ ꓣꓳ ꓠꓬ ꓫꓬꓻ ꓗꓷ ꓔ ꓓꓴ ꓟꓽ ꓥ ꓐꓷ꓿ ꓣꓳ ꓠꓬ ꓪꓴ-ꓢ ꓟꓲꓽ ꓙꓬ ꓗꓪ ꓣꓷꓠꓸ ꓠꓹ ꓟ ꓕꓲ ꓟ ꓠꓬ ꓣꓳ ꓟꓲ ꓐꓬꓱꓼ ꓘꓶꓽ ꓙꓳˍ ꓐꓷ꓿ ꓖꓳ ꓡꓱ ꓠꓬꓲ ꓪꓴ-ꓢ ꓟꓲꓽ ꓙꓬ ꓗꓪ ꓣꓷꓠꓸ ꓢꓴ ꓔꓯ ꓠꓬ ꓪꓴ-ꓢ ꓠꓬ ꓫꓱꓸ ꓤˍ ꓡꓳ꓿ ꓮ ꓟꓬꓸ ꓟꓽ ꓞꓲ ꓠꓲꓹ ꓠꓵˍ ꓟ ꓠꓵ ꓠꓲꓹ ꓚꓵ ꓐꓯ ꓘꓶꓽ ꓕꓲ ꓟ ꓥꓳ꓿ ꓮ ꓐ ꓠꓬ ꓤ ꓔꓯ ꓠꓲꓹ ꓠꓵˍ ꓟ ꓡꓰ ꓐꓰ ꓮ ꓟ ꓠꓬ ꓮꓸ ꓟꓲꓽ ꓔꓯ ꓠꓲꓹ ꓠꓵˍ ꓟ ꓡꓰ ꓣꓳ ꓐꓹ ꓐ ꓪꓴ-ꓢ ꓥ ꓟꓲ ꓬꓲ ꓔꓯ ꓬꓲꓼ ꓡ ꓢꓴ ꓥ ꓕ ꓑꓳꓸ ꓔꓯ ꓚꓵ ꓚꓵ ꓠꓲꓹ ꓠꓵ ꓚꓵ ꓚꓵ ꓙꓽ ꓗꓳ ꓚꓵ ꓚꓵ ꓬꓲ ꓠꓬ ꓬꓲꓻ ꓙ ꓠꓹ ꓟ ꓣꓳ ꓠꓯꓸꓼ ꓗꓪ ꓒ ꓐꓲ ꓙꓳˍ ꓥ꓿ ꓖꓳ ꓡꓱ ꓠꓬꓲ ꓣꓳ ꓠꓲꓹ ꓟ ꓟꓲ ꓒꓴ ꓣꓳ ꓖꓳ ꓓꓱꓽ ꓥ ꓟꓲ ꓒꓴ ꓢꓲ ꓠꓲ ꓪꓴ-ꓢ ꓟꓲꓽ ꓙꓬ ꓗꓪ ꓬꓲꓼ ꓡ ꓕꓯ ꓪꓴ-ꓢ ꓟꓲꓽ ꓙꓬ ꓗꓪ ꓮꓸ ꓟꓬꓸ ꓟ ꓞꓲ ꓠꓲꓹ ꓘꓪ ꓫꓵ ꓓꓴ ꓗꓹ ꓛꓲ ꓓꓴ ꓙꓳˍ ꓐꓷ ꓐꓯˍ ꓟ ꓬꓲ ꓪꓴꓸ ꓕꓲ ꓘꓶꓽ ꓥ ꓪ꓿ ꓠꓬꓲꓽ ꓘꓶꓽ ꓕꓲ ꓘꓶꓽ ꓗꓪ ꓠꓬ ꓣꓳ ꓝꓴꓲ ꓣꓷꓠꓸ ꓕꓯ ꓠꓬ ꓮ ꓡꓲ ꓫꓵꓽ ꓟꓶˍ ꓥ ꓐꓯ ꓕꓯ ꓪꓴ-ꓢ ꓗꓪ ꓐꓰ ꓖꓼ ꓖꓶˍ ꓟ ꓟꓶˍ ꓡꓳ꓿ ꓟꓴꓽ ꓖꓪ ꓕꓳ ꓶ 32 ꓕꓱ ꓗꓪ ꓡꓳꓸ ꓠꓬꓲ ꓡꓯ꓿ ꓟꓴꓽ ꓖꓪ ꓕꓳ ꓶ 32 ꓕꓱ 5 ꓝꓲ ꓗꓸ ꓠꓯꓸ ꓢꓲ ꓗꓪ ꓐꓯ ꓓꓴ ꓡꓯ꓿ ꓥꓪ ꓝꓴꓲ ꓔꓯ ꓟꓽ ꓚꓵ ꓔ ꓔ ꓠꓴ ꓔꓯ ꓣꓷꓠꓸ ꓗꓷꓳ꓿ ꓥꓪ ꓡꓰ ꓥꓪ ꓛꓬꓻ ꓖꓴ ꓥꓳꓽ ꓖꓴ ꓠꓬ ꓬꓰ-ꓧꓳ-ꓧꓪ ꓔꓯ ꓣꓷꓠꓸ ꓥꓳ ꓐꓯ ꓗꓷꓳ꓿ ꓖꓳ ꓕꓯ ꓠꓴ ꓡꓰ ꓥꓪ ꓝꓴꓲ ꓖꓽ ꓖꓶ ꓗꓷꓳ꓿ ꓕꓱ ꓕꓲ ꓟ ꓐꓳ ꓢꓴ ꓠꓬ ꓓ-ꓪꓵ ꓥꓳ꓿ ꓓ-ꓪꓵ ꓬꓲ ꓜꓲ ꓠꓯꓸꓼ ꓗꓪ ꓬꓲ ꓥ ꓟꓲ ꓮꓽ ꓟꓬꓹ ꓫꓵ ꓞꓳ ꓖꓳ ꓥ ꓕꓲ ꓫꓵꓽ ꓡꓰ ꓕꓲ ꓫꓵꓽ ꓡꓲꓽ ꓒꓲꓼ ꓚꓱꓹ ꓗꓪˍ ꓟꓲ ꓥꓳ꓾ ꓞꓳ ꓙꓳ ꓚꓱꓹ ꓗꓪˍ ꓟꓲ ꓥꓳ꓾ ꓬꓲ ꓖ ꓟꓬ ꓞꓳ ꓡꓰꓳ꓿ ꓖꓳ ꓟ ꓑꓳꓸ ꓓꓴ ꓞꓳ ꓬꓲ ꓕꓯ ꓬꓲ ꓢꓷꓸ ꓡꓰ ꓕꓯ ꓠꓬ ꓪꓴ-ꓢ ꓟꓲꓽ ꓙꓬ ꓗꓪ ꓟꓽ ꓡ ꓬꓲ ꓔꓬ ꓟꓽ ꓠ꓿ ꓪꓴ-ꓢ ꓟꓲꓽ ꓙꓬ ꓗꓪ ꓟꓽ ꓡ ꓠꓬ ꓬꓲ ꓠꓯꓸꓼ ꓗꓪ ꓮꓸ ꓟꓬ ꓟꓽ ꓞꓲ ꓠꓬꓲꓸ ꓞꓹ ꓓꓴ꓾ ꓮꓸ ꓟꓬ ꓟꓽ ꓞꓲ ꓪꓴꓽ ꓧꓶ ꓓꓴ ꓕꓱ ꓗꓹ ꓟ ꓑꓶꓸ ꓓꓴ꓾ ꓪꓴ-ꓢ ꓠꓴ ꓔꓬ ꓗꓪ ꓬꓲꓼ ꓡ ꓥꓳ ꓟ ꓕꓱ ꓗꓪ 51 ꓕꓱ ꓗꓪ ꓥ ꓟꓲ ꓬꓲ ꓝꓴꓲ ꓣꓷꓠꓸ ꓟ ꓟꓸ ꓟꓲ ꓐꓳ ꓓ ꓥ꓿ ꓕꓱ ꓗꓪ ꓐꓯ ꓠꓯꓼ ꓠꓬ ꓮ ꓡꓲ ꓐꓯ꓾ ꓥꓪ ꓝꓴꓲ ꓟꓽ ꓣꓷꓠꓸ ꓠꓬ ꓕꓲ ꓠꓬꓲ ꓡꓱꓸꓼ ꓥꓪ ꓠꓬ ꓠꓻ ꓪꓴꓽ ꓠꓬ ꓫꓸ ꓙꓵ ꓠꓬꓲ ꓟꓽ ꓓꓳ꓿ ꓥꓪ ꓖꓳ ꓓꓱꓽ ꓡꓰ ꓠꓻ ꓡꓰˍ ꓥꓳ꓿ ꓖꓳ ꓟ ꓑꓶꓸ ꓓꓴ ꓥꓪ ꓠꓬ ꓠꓴ ꓔꓯ ꓟꓽ ꓚꓵ ꓔ ꓔ ꓠꓴ ꓟꓲꓽ ꓙꓬ ꓗꓪ ꓣꓷꓠꓸ ꓥꓳ꓿ ꓖꓳ ꓕꓯ ꓠꓬ ꓠꓴ ꓡꓰ ꓥꓪ ꓔꓯ ꓝꓴꓲ ꓖꓽ ꓖꓶ ꓗꓷꓳ꓿ ꓥꓳ꓾ ꓓ-ꓪꓵ ꓕꓱ ꓕꓲ ꓣꓳ ꓠꓬ ꓪꓴ-ꓢ ꓟꓲꓽ ꓙꓬ ꓗꓪ ꓬꓲ ꓖꓶ ꓞꓳ ꓖꓳ ꓥꓳꓽ ꓖꓳ ꓙꓳ ꓢꓴ ꓥꓳ ꓥ꓿ ꓖꓳ ꓕꓯ ꓬꓲ ꓠꓬ ꓪꓴ-ꓢ ꓟꓲꓽ ꓙꓬ ꓗꓪ ꓬꓲꓼ ꓡ ꓕꓯ ꓬꓲ ꓝꓴꓲ ꓔꓯ ꓪꓴ-ꓢ ꓖꓽ ꓖꓶˍ ꓐꓯˍ ꓟ ꓬꓲ ꓢꓷꓸˍ꓿ ꓖꓳ ꓟ ꓑꓶꓸ ꓓꓴ ꓟꓴꓽ ꓖꓪ ꓕꓱ ꓕꓲ ꓚꓱꓹ ꓐꓳ ꓖꓶ ꓡ ꓟ ꓟꓸ ꓟꓲ ꓥ ꓡꓳ ꓐꓰ ꓣꓳ ꓕꓱ ꓡꓱ ꓢꓷꓸ ꓪ ꓓꓻ ꓫꓵꓽ ꓥꓳ ꓥ꓿ ꓖꓳ ꓡꓱ ꓠꓬꓲ ꓬꓲꓼ ꓤ ꓠꓬꓲ ꓤ ꓐꓴ ꓕꓱ ꓗꓪ ꓡꓳꓸ ꓠꓬꓲ ꓕꓯ ꓠꓬ ꓣꓳ ꓠꓬ ꓪꓴ-ꓢ ꓟꓲꓽ ꓙꓬ ꓗꓪ ꓬꓲꓼ ꓡ ꓠꓹ ꓟ ꓠꓬ ꓘꓶꓸ ꓒꓵꓽˍ ꓟ ꓟꓲꓽ ꓐꓬꓱꓼ ꓘꓶꓽ ꓕꓲ ꓟ ꓥꓳ ꓥ꓿ 1 ꓬꓳ-ꓦ ꓕꓳ ꓶ 1 ꓕꓱ 9 ꓝꓲꓸ ꓗꓪ ꓡꓰ ꓐꓯˍ꓾ ꓣꓳ ꓝꓴꓲ ꓣꓳ ꓬꓰˍ ꓕꓯ ꓠꓽ ꓣꓳ ꓝꓴꓲ ꓬꓲ ꓡꓰ ꓖꓼ ꓖꓶ ꓢꓲ ꓠꓬꓲ ꓣꓳ ꓟꓽ ꓙꓲ ꓫꓬꓼ ꓟ ꓔꓯ ꓮ ꓡꓲ ꓐꓯˍ꓾ ꓢꓲꓽ ꓫꓬ ꓡꓰ ꓝꓲˍ ꓡꓳ꓿ ꓖꓳ ꓡꓱ ꓠꓬꓲ ꓪꓴ-ꓢ ꓠꓬ ꓮ ꓟꓬ ꓟꓽ ꓞꓲ ꓦ ꓡꓱ ꓐꓳˍ ꓟ ꓥꓳ꓿ ꓬꓲ ꓠꓬ ꓬꓲꓼ ꓡ ꓓꓰ ꓖꓼ ꓠꓬꓲ ꓟꓲ ꓮ ꓐ ꓣꓱꓽ ꓢꓴ ꓮ ꓟ ꓣꓱꓽ ꓢꓴ ꓥ ꓟꓲ ꓕꓱ ꓡꓱ ꓥꓳ ꓥ꓿ ꓮ ꓐꓳ ꓥꓪ ꓞꓳ ꓣꓳ ꓟꓽ ꓐꓯ ꓕꓽ ꓠꓴ ꓡꓯꓼ ꓓꓶꓽ ꓠꓲ ꓑꓲ ꓞꓲ ꓩ ꓠꓲ ꓟꓽ ꓟ ꓡꓰ ꓐꓯ ꓢꓴ ꓟꓽ ꓙꓳ꓿ ꓬꓲꓼ ꓡ ꓕꓯ ꓠꓬ ꓮ ꓐ ꓮ ꓟ ꓠꓲꓹ ꓟ ꓠꓬ ꓣꓳ ꓠꓯꓸꓼ ꓗꓪ ꓠꓬ ꓐꓯ ꓡꓰ ꓐꓯ ꓟꓽ ꓠ ꓛꓲ ꓮ ꓐ ꓮ ꓟ ꓠꓲꓹ ꓟ ꓕꓱ ꓙꓳ꓿ ꓪꓴ-ꓢ ꓥ ꓟꓲ ꓕꓱ ꓟ ꓫꓱ ꓫꓱ ꓥꓳ ꓥ꓿ ꓬꓲ ꓟꓲꓽ ꓙꓬ ꓗꓪ ꓬꓲꓼ ꓡ ꓕꓯ ꓠꓴ ꓕꓲ ꓠꓬꓲ ꓧꓪ ꓞꓳ ꓡꓰ ꓡꓰ ꓕꓱ ꓡꓱ ꓟꓽ ꓐꓯ꓿ ꓢꓲ ꓒꓽ ꓬꓰ-ꓢꓴ ꓡꓰ ꓤ ꓟꓶ ꓤ ꓔꓯ ꓐꓯ ꓖꓶ ꓕꓯ ꓡꓰ ꓐꓯ꓾ ꓠꓴ ꓮ ꓠꓬꓲ ꓧꓪ ꓞꓳ ꓪ꓾ ꓠꓴ ꓮ ꓠꓬꓲ ꓧꓪ ꓙꓰ ꓗꓪ ꓕꓲ ꓡꓰ ꓟꓽ ꓐꓯ꓿ ꓕꓱ ꓡꓱ ꓗꓪ ꓐꓳ ꓡꓰ ꓐꓯ꓾ ꓝꓴꓲ ꓕꓽ ꓬꓰ꓿ ꓖꓳ ꓡꓱ ꓠꓬꓲ ꓬꓲꓼ ꓤ ꓠꓬꓲ ꓤ ꓪꓴ-ꓢ ꓟꓲꓽ ꓙꓬ ꓗꓪ ꓬꓲꓼ ꓡ ꓟ ꓠꓽ ꓮ ꓟꓬ ꓟꓽ ꓞꓲ ꓒꓵꓽ ꓟ ꓟꓲꓽ ꓐꓬꓱꓼ ꓘꓶꓽ ꓕꓲ ꓟ ꓥꓳ꓿ ꓖꓳ ꓡꓱ ꓠꓬꓲ ꓞꓳ ꓤ ꓕꓲ ꓣꓳ ꓖꓽ ꓖꓶ ꓢꓴ ꓕꓲ ꓣꓳ ꓔꓯ ꓟꓽ ꓖꓽ ꓖꓶ ꓢꓴ ꓕꓲ ꓣꓳ ꓬꓲ ꓫꓱꓹ ꓠꓽ ꓟꓽ ꓫꓵ꓿ ꓟꓽ ꓖꓽ ꓖꓶ ꓕꓽ ꓠꓽ ꓠꓬ ꓢꓶꓹ ꓙꓲꓽ ꓙꓲꓽ ꓕꓲ ꓛꓳꓽ ꓟ ꓥ꓿ ꓦꓬꓼ ꓑ ꓛꓵꓽ ꓚ ꓡꓰ ꓬꓲ ꓫꓱꓽ ꓟ ꓚ ꓗꓹ꓾ ꓟꓽ ꓪꓴꓸ ꓡꓰ ꓟꓽ ꓛꓵꓽ꓾ ꓪꓴꓸ ꓡꓰ ꓟꓽ ꓛꓵꓽ꓾ ꓟꓽ ꓙꓳ ꓡꓰ ꓠꓲ ꓟꓲ ꓤ ꓚ ꓗꓹ꓾ ꓟꓽ ꓖꓽ ꓖꓶ ꓡ ꓕꓲ ꓔꓳ ꓣꓱꓽ꓿ ꓪꓴꓸ ꓬꓲ ꓟꓽ ꓕꓲ ꓔ꓾ ꓮ ꓫꓵ ꓟꓽ ꓛꓵꓽ꓾ ꓮ ꓫꓵ ꓟꓽ ꓛꓵꓽ꓿ ꓖꓳ ꓡꓱ ꓟꓲ ꓖꓳ ꓕꓲ ꓣꓳ ꓤ ꓥ ꓖꓽ ꓖꓶ ꓓꓻ ꓡꓰ ꓗꓹ꓾ ꓟꓽ ꓚꓳ ꓟ꓾ ꓟꓽ ꓚꓳ ꓟ꓿ ꓧꓹ ꓕꓯ ꓥꓪ ꓠꓴ ꓮ ꓬꓲꓼ ꓜꓳ ꓕꓲ ꓣꓳ ꓙꓳ꓿ ꓮ ꓕꓯ ꓗꓪ ꓕꓲ ꓣꓳ ꓟ ꓕꓱ ꓡꓱ ꓕꓱ ꓡꓱ ꓔ ꓙꓳ ꓐꓯ ꓓꓽ ꓬꓲ ꓕꓱ ꓡꓱ ꓐꓯ꓾ ꓬꓲ ꓠꓽ ꓪꓴꓸ ꓡꓰ ꓔꓬ ꓟꓽ ꓬꓰ ꓓꓳ ꓐꓯ ꓠꓴ ꓟ ꓪꓴꓸ ꓡꓰ ꓐꓯꓳ ꓥ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓪꓴ-ꓢ ꓡ ꓞꓳ ꓐꓴ ꓠꓬ ꓕꓲ ꓟ ꓛꓳꓽ ꓕꓲ ꓟ ꓖꓽ ꓖꓶ ꓡꓯꓽ ꓘꓳˍ ꓟ ꓐꓰ ꓟꓽ ꓖꓽ ꓖꓶˍ ꓟ ꓬꓲ ꓒꓬꓱꓽ ꓠꓽ ꓟꓽ ꓫꓱ ꓐꓴ꓿ ꓖꓽ ꓖꓶˍ ꓟ ꓒꓬꓱꓽ ꓠꓬ ꓠꓲꓹ ꓒꓴ ꓠꓲꓹ ꓡꓱ ꓘꓴꓻ ꓣꓴˍ ꓟ ꓒꓬꓱꓽ꓿ ꓖꓳ ꓡꓱ ꓟꓲ ꓖꓽ ꓖꓶ ꓟꓽ ꓓ ꓕꓯ ꓠꓬ ꓣꓳ ꓠꓬ ꓮ ꓡꓲ ꓗꓹ ꓣꓳ ꓠꓲꓹ ꓟ ꓡꓰ ꓟꓽ ꓢ ꓬꓲ ꓟꓶ ꓡꓰ ꓟꓶ ꓟꓽ ꓔꓳ ꓢꓴ ꓔꓯ ꓟꓽ ꓖꓶ ꓖꓶ ꓠꓬ ꓣꓳ ꓮꓽ ꓟ ꓠꓻ ꓡ ꓣꓳ ꓚꓲ ꓛꓲ ꓠꓻ ꓡ ꓫꓵ ꓥ꓿ ꓬꓲ ꓟꓽ ꓠꓻ ꓬꓰ ꓟꓽ ꓙꓳ ꓮꓽ ꓔꓳ ꓔꓳ ꓢꓴ ꓔꓯ ꓠꓲꓹ ꓟ ꓮ ꓡꓲ ꓘꓶꓻ ꓡꓶꓽ ꓠꓬꓲ ꓠꓴ ꓬꓲ ꓔ ꓡꓰ ꓟꓶ ꓟꓽ ꓕꓳ ꓜꓽ ꓜꓽ ꓡꓰ ꓤ ꓟꓽ ꓟꓲ ꓕꓱ ꓡꓱ ꓗꓹ ꓫꓵ ꓥꓳ꓿ ꓮꓽ ꓢꓳ ꓣꓳ ꓵ ꓗꓷ ꓟ ꓠꓯꓸꓼ ꓗꓪ ꓟꓲ ꓮ ꓡꓲ ꓐꓯ ꓩꓴ-ꓡꓲ ꓕꓲ ꓕꓲ ꓣꓳ ꓖꓪ ꓐꓱ ꓓꓴꓽ ꓗꓪ ꓟ ꓒꓲ-ꓕꓱ ꓓꓳ ꓟ ꓟꓳꓻ ꓓꓽ ꓬꓲ ꓮꓽ ꓘꓶꓸ ꓙꓴ ꓖꓪ ꓟꓯꓸ ꓟꓯꓸ ꓘꓰꓻ ꓣꓳ ꓐꓱ ꓡꓯ ꓥ꓿ ꓠꓲꓹ ꓟ ꓟꓽ ꓢ ꓕꓱ ꓡꓱ ꓗꓹ ꓖꓳ ꓡꓱ ꓥ ꓟꓲ ꓣꓳ ꓠꓲꓹ ꓟ ꓒꓴˍ ꓕꓯ ꓠꓽ꓾ ꓖꓳ ꓡꓱ ꓥ ꓟꓲ ꓣꓳ ꓠꓲꓹ ꓟ ꓪꓴ-ꓢ ꓔꓯ ꓟꓳꓻ ꓬꓲꓼ ꓡ ꓕꓯ ꓠꓽ꓾ ꓣꓳ ꓠꓲꓹ ꓟ ꓟꓲ ꓢꓲ ꓡꓲ ꓗꓹ ꓢꓲ ꓪꓴ-ꓢ ꓥ ꓟꓲ ꓣꓳ ꓔꓯ ꓘꓴꓻ ꓣꓴˍ ꓟ ꓥ ꓐꓷ꓿ ꓖꓳ ꓡꓱ ꓠꓬꓲ ꓬꓲꓼ ꓤ ꓠꓬꓲ ꓤ ꓐꓴ ꓖꓽ ꓖꓶˍ ꓟ ꓕꓱ ꓟ ꓠꓬ ꓠꓲꓹ ꓟ ꓠꓯꓸꓼ ꓗꓪ ꓠꓬꓲꓸ ꓞꓹ ꓟ ꓒꓴ ꓩꓴ ꓗꓷˍ ꓟ ꓥ ꓐꓷ꓿ ꓖꓽ ꓖꓶˍ ꓟ ꓕꓱ ꓟ ꓠꓬ ꓚꓬꓹ ꓙꓳˍ ꓟ ꓔꓯ ꓒꓬꓽ ꓩꓴ ꓗꓷˍ ꓟ ꓥꓳ꓿ ꓠꓴ ꓮ ꓠꓬꓲ ꓕꓴ ꓡꓱ ꓕꓴ꓾ ꓮ ꓠꓬꓲ ꓕꓴ ꓡꓱ ꓕꓴ꓾ ꓥꓪ ꓖꓽ ꓖꓶˍ ꓟ ꓔꓯ ꓟꓽ ꓙꓳ ꓬꓳ꓿ ꓮ ꓡꓲ ꓐꓯ ꓠꓬꓲ ꓬꓲ ꓐꓲ ꓣꓳ ꓛꓴꓽ ꓙꓳ ꓢꓴ ꓟꓽ ꓙꓳ ꓥ꓿ ꓖꓳ ꓟ ꓑꓶꓸ ꓓꓴ ꓟꓽ ꓖꓽ ꓖꓶˍ ꓕꓯ ꓠꓯꓹ ꓡꓰ ꓐꓯ ꓢꓲ ꓒꓬꓽ ꓕꓲ ꓟ ꓫꓱ ꓫꓱ ꓗꓹ ꓥꓳ꓿ ꓮꓽ ꓘꓶꓸ ꓮꓽ ꓘꓶꓸ ꓕꓴ ꓡ꓾ ꓮꓽ ꓘꓶꓸ ꓮꓽ ꓘꓶꓸ ꓕꓴ ꓗꓷ ꓠꓯꓹ ꓣꓳ ꓓꓳ ꓡꓳꓹ ꓟꓽ ꓓꓳ ꓕꓱ ꓡꓱ ꓗꓹ꓿ ꓖꓳ ꓡꓱ ꓟꓲ ꓣꓳ ꓠꓯꓸꓼ ꓗꓪ ꓖꓼ ꓖꓶˍ ꓟ ꓬꓲ ꓗꓷ ꓕꓯ ꓗꓸ ꓘꓶꓽ ꓒꓴ ꓗꓷˍ ꓟ ꓥ ꓠꓬꓲ ꓠꓲꓹ ꓟ ꓒꓴ ꓗꓷˍ ꓟ ꓚꓬꓹ ꓮꓽ ꓙꓵ ꓡꓱꓸꓼ ꓔꓲꓸ ꓡꓶꓽ ꓗꓷˍ ꓟ ꓪꓴꓸ ꓙꓳ ꓥꓳ꓿ ꓖꓳ ꓟ ꓡꓰ ꓐꓰ ꓪꓴ-ꓢ ꓥ ꓟꓲ ꓣꓳ ꓔꓯ ꓖꓼ ꓖꓶ ꓐ ꓡ ꓟ ꓪꓴ-ꓢ ꓥꓳ꓿ ꓢꓲ ꓒꓽ ꓬꓰ-ꓢꓴ ꓙꓲ-ꓢꓴˍ ꓐꓰ ꓒꓲ-ꓕꓱ ꓪꓴ ꓫꓸ ꓕꓱ ꓡꓯꓽ ꓘꓳˍ ꓕꓯ ꓢꓲ ꓒꓽꓳ ꓕꓲ ꓠꓬꓲ ꓟ ꓫꓵꓽ ꓧꓪꓹ ꓓꓻ ꓓꓻ ꓗꓳ ꓠꓯꓸꓼ ꓐꓯ ꓓꓻ ꓢꓲ ꓒꓽ ꓬꓰ-ꓢꓴˍ ꓡꓰ ꓐꓯˍ ꓫꓵꓽ ꓧꓪꓹ ꓟ ꓫꓵꓽ ꓧꓪꓹ ꓟ ꓫꓵꓽ ꓞꓲ ꓧꓪꓹ ꓟꓲ ꓖꓽ ꓖꓶ ꓕꓱ ꓡꓱ꓿ ꓪꓴ-ꓢ ꓠꓽ ꓚꓵ ꓚꓵ ꓫꓵꓽ ꓧꓪꓹ ꓟ ꓫꓵꓽ ꓞꓲ ꓧꓪꓹ ꓡꓰ ꓟꓽ ꓞꓲ ꓕꓲ ꓟꓶꓽ ꓕꓽ ꓡꓰ ꓚꓳ ꓐꓳ ꓠꓬꓲ ꓕꓯ ꓥ ꓕꓲ ꓟꓶꓽ ꓕꓽ ꓡꓰ ꓕꓶꓻ ꓐꓯˍ ꓟ ꓕꓲ ꓣꓳ ꓔꓯ ꓖꓽ ꓖꓶˍ ꓟ ꓔꓯ ꓢꓲ ꓒꓽ ꓬꓰ-ꓢꓴ ꓠꓲ ꓟꓲ ꓠꓯ ꓡ ꓞꓳ ꓔꓯ ꓖꓽ ꓖꓶˍ ꓟ ꓟꓸ ꓟꓲ ꓗꓪ ꓕꓱ ꓡꓱ ꓐꓳ ꓔ꓿ ꓖꓳ ꓡꓱ ꓠꓬꓲ ꓣꓳ ꓢꓴ ꓣꓳˍ ꓟꓲ ꓖꓽ ꓖꓶ ꓣꓳ ꓥ ꓟꓲ ꓪꓴ-ꓢ ꓟꓲꓽ ꓙꓬ ꓗꓪ ꓬꓲ ꓠꓬ ꓪꓴ-ꓢ ꓟꓲ ꓣꓳ ꓔꓯ ꓖꓽ ꓖꓶ ꓓꓴ ꓥ ꓐꓷ ꓐꓯˍ ꓟ ꓔꓯ ꓕꓽ ꓟꓲ ꓡꓰ ꓝꓲ꓿ ꓮ ꓟꓶ ꓢ ꓘꓶꓽ ꓕꓲ ꓘꓶꓽ ꓗꓪ ꓣꓳ ꓝꓴꓲ ꓬꓲ ꓗꓷ ꓕꓯ ꓠꓬ ꓙꓲ ꓫꓬ ꓟ ꓑꓯꓹ ꓟꓶˍ ꓥꓳ ꓙꓳ꓿ ꓕꓱ ꓟ ꓪ ꓜꓲ ꓫꓵꓻ ꓚꓵ ꓕꓲ ꓕꓲ ꓘꓴꓸ ꓡꓰ ꓐꓰ ꓣꓳ ꓔꓯ ꓒꓬꓱꓼ ꓡ ꓝꓲˍ ꓟ ꓕꓲ ꓟ ꓥ ꓢꓲ ꓡꓳ ꓥ꓿ ꓡꓴꓽ ꓘꓹ ꓕꓳ ꓶ 18 ꓕꓱ 18 ꓕꓱ 13 14 ꓢꓲ ꓥ ꓐꓷ ꓕꓱ ꓡꓱ ꓐꓯˍ 13 ꓝꓲ ꓗꓪ 13 ꓝꓲ ꓗꓪ ꓝꓲꓸ ꓫ ꓢꓴ ꓠꓽ ꓶꓽ ꓤ ꓗꓪ ꓦꓰꓼ ꓞꓹ ꓢꓲ ꓟꓴꓽ ꓗꓪ ꓔꓯ ꓟꓳꓸ ꓟꓽ ꓡꓳꓸ ꓡꓳꓸ ꓳ' ꓟꓶꓽ ꓓꓶꓽ ꓢꓲ ꓪꓴ-ꓢꓺꓳ ꓝꓴꓲ ꓙꓳ ꓢꓴ ꓥꓪ ꓔꓯ ꓫꓱꓸ ꓤ ꓡꓯ ꓐꓯˍ ꓡꓳ꓿ ꓠꓴ ꓪꓽ ꓔꓯ ꓥꓪ ꓐꓯ ꓖꓶˍ ꓠꓬꓲ ꓝꓲꓸ ꓫ ꓢꓴ ꓖꓳ ꓕꓲ ꓣꓳ ꓠꓬ ꓒ-ꓡꓲ-ꓢꓷ ꓖꓳ ꓕꓲ ꓣꓳ ꓢꓶꓸ ꓟꓽ ꓞꓲ ꓔꓱꓹ ꓜꓳꓽˍ ꓟ ꓚꓬꓹ ꓟꓶ ꓢꓲ ꓬꓲ ꓦꓲ ꓗꓪ ꓬꓲꓼ ꓙꓰˍ ꓡꓳ꓿ ꓮ ꓡꓲ ꓐꓯ ꓠꓬ ꓚꓲ ꓛꓬ ꓔꓯ ꓓꓳꓹ ꓟꓴ ꓢꓴ ꓥ ꓕ ꓑꓳꓸ ꓔꓯ ꓠꓬ ꓱꓼ ꓡꓰ ꓝꓲˍ ꓥꓳ꓿ ꓚꓲ ꓛꓬ ꓙ ꓣꓳꓽ ꓢꓴ ꓔꓯ ꓠꓽ ꓓꓳꓹ ꓟꓴ ꓖꓶˍ ꓟ ꓟꓶˍ ꓥꓳ꓿ ꓔꓱ ꓗꓪ ꓡ ꓞꓳ ꓠꓬꓲꓽ ꓣꓳ ꓪꓽ ꓘꓴ ꓢꓴ ꓙꓳˍ ꓐꓷ꓿ ꓠꓬꓲꓽ ꓣꓳ ꓥ ꓝꓮꓲ ꓠꓬ ꓪꓽ ꓘꓴ ꓘꓶꓽ ꓥ ꓟꓲ ꓠꓬꓲꓽ ꓔꓱꓹ ꓙꓳˍ ꓐꓷ꓿ ꓝꓮꓲ ꓠꓬ ꓬꓰˍ ꓟ ꓟꓲꓽ ꓥ ꓟꓲ ꓠꓬꓲꓽ ꓩꓴ ꓙꓳˍ ꓐꓷ꓿ ꓝꓮꓲ ꓠꓬ ꓘꓴ ꓣꓴˍ ꓟ ꓥ ꓟꓲ ꓠꓬꓲꓽ ꓩꓴ ꓙꓳˍ ꓐꓷ꓿ ꓕꓲ ꓡꓳ ꓟꓴˍ ꓥ꓿ ꓮꓸ ꓫꓵ ꓐꓴ ꓕꓱ ꓡꓱ ꓐꓯ ꓠꓲꓹ ꓫꓵˍ ꓐꓯ ꓔꓯ ꓔꓱ ꓗꓪ ꓪꓽ ꓘꓴ ꓢꓴ ꓠꓬꓲꓽ ꓣꓳ ꓬꓲ ꓪꓴꓸ ꓕꓲ ꓣꓳ ꓠꓬ ꓒ-ꓡꓲ-ꓢꓷ ꓒ ꓬꓲ-ꓢꓷ-ꓡꓰ ꓗꓳ ꓡꓱ ꓠꓯꓸꓼ ꓗꓪ ꓧꓳꓽ ꓢꓴ ꓥ꓾ ꓦ ꓡꓱ ꓚꓱꓹ ꓗꓪ ꓧꓳꓽ ꓢꓴ ꓕꓱ ꓡꓱ ꓥꓳ ꓥ꓿ ꓒ-ꓡꓲ-ꓢꓷ ꓐꓴ ꓠꓬ ꓮ ꓕꓯ ꓬꓲ ꓪꓽ ꓠꓬ ꓞꓳ ꓐꓳ ꓠꓬꓲꓽ ꓣꓳ ꓕꓲ ꓣꓳ ꓟ ꓠꓬ ꓝꓲꓸ ꓫ ꓢꓴ꓾ ꓢꓴ ꓬꓲ ꓪꓽ ꓟꓬ ꓢꓶꓽ ꓗꓪ ꓡꓯꓼ ꓠꓬꓲ ꓖꓴ ꓮ ꓡꓲ ꓐꓯ ꓡꓯꓼ ꓠꓬꓲ ꓖꓴ ꓔꓬ ꓟ ꓡ ꓞꓳ ꓕꓲ ꓣꓳ ꓠꓬꓲꓽ ꓣꓳ ꓥ ꓕꓱ ꓡꓱ ꓐꓯ꓿ ꓖꓳ ꓡꓱ ꓠꓬꓲ ꓢꓲꓽ ꓫꓬ ꓗꓪ ꓪꓽ ꓘꓴ ꓠꓹ ꓟ ꓓꓯ ꓙꓰ ꓕꓯ ꓠꓬ ꓪꓽ ꓘꓴ ꓘꓶꓽ ꓟ ꓟꓽ ꓫꓱꓸ ꓐꓷ ꓕꓰ ꓒ-ꓡꓲ-ꓢꓷ ꓒ ꓠꓬ ꓡꓰ ꓪꓽ ꓘꓴ ꓐꓯ ꓕꓯ ꓠꓬ ꓕꓲ ꓠꓬ ꓢꓴ ꓫꓱꓸ ꓫꓱꓸ ꓘꓳꓹ ꓤ ꓢꓴ ꓟꓽ ꓥ ꓐꓯ꓿ ꓠꓬꓲ ꓘꓶꓻ ꓕꓲ ꓘꓶꓻ ꓗꓪ ꓠꓬ ꓟꓽ ꓔꓱꓹ ꓢꓴ ꓖꓶ ꓟꓽ ꓥ ꓙꓳ ꓕꓰ꓿ ꓢ ꓘꓶꓽ ꓕꓲ ꓘꓶꓽ ꓗꓪ ꓠꓬ ꓦꓬꓼ ꓛꓳꓽ ꓧꓪ ꓢꓴ ꓖꓶ ꓟꓽ ꓥ ꓙꓳ꓿ ꓡꓲ ꓘꓶꓽ ꓕꓲ ꓘꓶꓽ ꓠꓬ ꓕꓲ ꓠꓽ ꓗꓪ ꓜꓽ ꓓꓴ ꓠꓬꓲꓽ ꓧꓪ ꓚꓲˍ ꓡꓳ ꓐꓯˍ꓿ ꓥꓪꓽ ꓘꓶꓽ ꓕꓲ ꓘꓶꓽ ꓠꓬ ꓞꓲ ꓐꓱ ꓕꓲ ꓐꓱˍ ꓟꓲ ꓠꓴ ꓔꓯ ꓟꓽ ꓠꓽ ꓠ ꓔꓲ ꓖꓶˍ ꓡꓳ ꓐꓯˍ꓿ ꓖꓳ ꓗꓪ ꓚꓳ ꓡꓳ ꓡꓳ ꓢꓴ ꓔꓬ ꓐꓯ ꓠꓬ ꓮꓽ ꓠꓽ ꓓꓽ ꓓꓻˍ ꓟ ꓐꓯ ꓠꓽ ꓔ ꓥꓳ ꓥ꓿ ꓞꓳ ꓪꓽ ꓕꓲ ꓕꓱ ꓗꓪ ꓬꓰ ꓗ ꓙꓵꓽˍ ꓟ ꓕꓲ ꓐꓯ ꓠꓬ ꓡꓯ ꓥ ꓠꓽ ꓕꓱ ꓡꓱ ꓓꓻ ꓖꓳ ꓡꓱ ꓓꓻ ꓖꓳ ꓫꓵꓽ ꓢꓷꓸˍ ꓠꓬꓲ ꓫꓵꓽ ꓢꓷꓸˍ ꓕꓱ ꓡꓱ ꓐꓯ ꓠꓬꓲꓳ꓿ ꓖꓳ ꓡꓱ ꓢꓯꓸ ꓬꓲ ꓠꓬ ꓪꓴ-ꓢ ꓔꓯ ꓖꓳ ꓡꓱ ꓐꓯ ꓔꓬ꓿ ꓝꓮꓲ ꓠꓬ ꓝꓲꓸ ꓫꓬꓼ ꓢꓴ ꓟ ꓔꓯ ꓖꓳ ꓖꓳ ꓕꓲ ꓟ ꓫꓱ ꓫꓱ ꓖꓶ ꓟꓽ ꓗꓹ ꓐꓯ ꓢꓴ ꓔꓯ ꓖꓶ ꓖꓴ ꓢꓲ ꓡꓯ ꓗ ꓮ ꓖ ꓟꓽ ꓙꓳ ꓕꓲ ꓟ ꓥꓪ ꓐꓯ ꓖꓳ ꓣꓳ ꓟ ꓒ-ꓡꓲ-ꓢꓷ ꓒ ꓠꓬꓲ ꓖꓳ ꓡꓱ ꓪꓽ ꓘꓴ ꓗꓷ ꓪ꓿ ꓖꓳ ꓗꓸ ꓠꓯꓸ ꓠꓬ ꓝꓲꓸ ꓫꓬꓼ ꓢꓴ ꓠꓬ ꓮ ꓡꓲ ꓪꓽ ꓘꓴˍ ꓐꓯ ꓕꓯ ꓠꓬ ꓶꓼ ꓤ ꓗꓪ ꓦꓰꓼ ꓔꓬ ꓐꓯˍ ꓥ꓿ ꓒ ꓕꓲ ꓡ ꓟꓽ ꓑꓶ ꓮ ꓡꓲ ꓐꓯ ꓝꓴꓲ ꓙꓳ ꓢꓴ ꓮ ꓡꓲ ꓐꓯ ꓬꓲ ꓪꓴꓸ ꓟꓶꓽ ꓓꓶꓽ ꓠꓬꓲ ꓮ ꓡꓲ ꓐꓯ ꓝꓴꓲ ꓙꓳ ꓢꓴ ꓥꓪ ꓔꓯ ꓫꓱꓸ ꓤ ꓡꓯ꓿ ꓬꓲ ꓠꓲꓹ ꓟ ꓗꓪ ꓐꓰ ꓪꓴ-ꓢ ꓔꓯ ꓧꓪ ꓡ꓿ ꓬꓲ ꓠꓲꓹ ꓟ ꓗꓪ ꓐꓰ ꓪꓴ-ꓢ ꓔꓯ ꓟꓶꓽ ꓢꓲꓽ ꓢꓲ ꓠꓲ ꓪꓴ-ꓢ ꓐꓰ ꓙꓻ ꓡꓯꓽ ꓘꓳˍ꓿ ꓖꓳ ꓡꓱ ꓠꓬꓲ ꓕꓱ ꓕꓲ ꓣꓳ ꓬꓲ ꓪꓽ ꓘꓴ ꓶꓼ ꓓꓰꓽ ꓘꓶꓽ ꓠꓬ ꓢꓲ ꓒꓽ ꓘꓴ ꓣꓴˍ ꓪꓴ-ꓢ ꓘꓴ ꓣꓴˍ ꓡꓳ꓿ ꓠꓴ ꓢꓪꓸ ꓠꓬꓲ ꓟꓽ ꓢꓲ ꓒꓽ ꓬꓰ-ꓢꓴ ꓐꓰ ꓕꓯꓼ ꓔꓶꓸ ꓔ ꓢꓴ ꓞꓳ ꓘꓴꓽ ꓠꓬꓲ ꓙꓳˍ ꓥ꓿ ꓠꓬꓲ ꓙꓳˍ ꓕꓯ ꓠꓬ ꓕꓲ ꓣꓳ ꓟ ꓠꓬ ꓣꓳ ꓔꓯ ꓚꓬꓴ ꓡꓰˍ ꓟ ꓠꓴ ꓕꓽ ꓫꓸ ꓙꓵˍ ꓟ ꓐꓯꓳ꓿ ꓖꓳ ꓡꓱ ꓥ ꓟꓲ ꓖꓳ ꓗꓪ ꓕꓲ ꓣꓳ ꓡꓰ ꓐꓯˍ ꓝꓴꓲ ꓙꓳ ꓢꓴ ꓥꓪ ꓔꓯ ꓕꓼ ꓟꓲ ꓡꓰ ꓟ꓾ ꓠꓴ ꓗꓴꓷꓼ ꓛꓲ ꓡ ꓕꓯ ꓥꓪ ꓔꓯ ꓕꓼ ꓟꓲ ꓡꓰ ꓟ ꓐꓯˍ ꓟ꓿ ꓖꓳ ꓕꓲ ꓘꓶꓽ ꓠꓬ ꓢꓲ ꓒꓽ ꓬꓰ-ꓢꓴ ꓬꓲ ꓠꓲꓹ ꓟ ꓗꓪ ꓐꓶ ꓬꓯꓼ ꓡꓰ ꓪ꓿ ꓖꓳ ꓟ ꓑꓶꓸ ꓓꓴ ꓬꓲˍ ꓟ ꓣꓷꓠꓸ ꓘꓶꓽ ꓑꓶꓸ ꓓꓴ ꓠꓬꓲꓸ ꓟꓲ ꓠꓴ ꓐꓰ ꓥꓪ ꓠꓬ ꓡꓰ ꓐꓯˍ ꓒ-ꓣ-ꓓꓲ-ꓢꓲ ꓟꓴ ꓗꓪ ꓔꓬ ꓪ ꓥꓳ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓠꓲꓹ ꓟ ꓗꓪ ꓐꓰ ꓣꓷꓠꓸˍ ꓟ ꓕꓱ ꓟ ꓠꓽ ꓪꓴ-ꓢ ꓟꓲꓽ ꓙꓬ ꓗꓪ ꓒꓵꓽˍ ꓟ ꓮꓽ ꓘꓶꓸ ꓒꓵꓽˍ ꓟ ꓥ ꓐꓷ꓿ ꓖꓳ ꓡꓱ ꓠꓬꓲ ꓕꓱ ꓗꓪ ꓬꓲ ꓟꓶꓽ ꓗꓪ ꓐꓯ ꓕꓯ ꓠꓬ ꓮ ꓡꓲ ꓐꓯˍ ꓐꓯ ꓕꓯ ꓠꓬ 14 ꓝꓲꓸ ꓗꓪ ꓠꓴ ꓪꓽ ꓔꓯ ꓥꓪ ꓐꓯ ꓖꓶˍ ꓠꓬꓲ ꓝꓲꓸ ꓫꓬ ꓢꓴ ꓖꓳ ꓕꓲ ꓣꓳ ꓠꓬ ꓒ-ꓡꓲ-ꓢꓷ ꓖꓳ ꓕꓲ ꓣꓳ ꓢꓲ ꓟꓽ ꓞꓲ ꓔꓱꓹ ꓜꓳꓽˍ ꓟ ꓚꓰꓹ ꓟꓶ ꓢꓲ ꓦꓲ ꓗꓪ ꓬꓲꓼ ꓙꓰˍ ꓡꓳ꓿ ꓮ ꓡꓲ ꓐꓯ ꓠꓬꓲ ꓚꓲ ꓛꓬ ꓔꓯ ꓓꓳꓹ ꓟꓴ ꓢꓴ ꓥ ꓕ ꓑꓳꓸ ꓔꓯ ꓠꓬ ꓵ ꓡꓰ ꓝꓲˍ ꓥꓳ꓿ ꓚꓲ ꓛꓬ ꓔꓯ ꓙ ꓣꓳꓽ ꓢꓴ ꓔꓯ ꓠꓽ ꓓꓳꓹ ꓟꓴ ꓖꓶˍ ꓟ ꓟꓶˍ ꓥꓳ꓿ ꓔꓱ ꓗꓪ ꓝꓲꓸ ꓫꓬ ꓢꓴ ꓕꓲ ꓕꓲ ꓣꓳ ꓠꓬ ꓟꓽ ꓓꓳꓹ ꓟꓴ ꓚꓲ ꓛꓬ ꓔꓯ ꓥ꓾ ꓚꓲ ꓛꓬ ꓔꓯ ꓵˍ ꓡꓳ꓾ ꓙ ꓣꓳꓽˍ ꓡꓳ꓿ ꓖꓳ ꓡꓱˍ ꓟꓲ ꓒ-ꓡꓲ-ꓢꓷ ꓒ ꓠꓬꓲ ꓬꓲ ꓚꓲ ꓛꓬ ꓔꓯ ꓟ ꓥꓪ ꓠꓽ ꓥꓪ ꓕꓲ ꓧꓪꓸ ꓛꓲˍ ꓐꓯ ꓠꓴ ꓟ ꓥ꓾ ꓥꓪ ꓠꓽ ꓐꓯ ꓠꓴ ꓟ ꓢꓯꓼ ꓢꓯꓼ ꓐꓯ ꓠꓲ ꓟꓲ ꓓꓳꓽ ꓧꓪ ꓧꓪ ꓐꓰ ꓕꓱ ꓡꓱ ꓬꓰˍ ꓐꓷ꓿ ꓕꓱ ꓟ ꓔꓯ ꓡꓳꓸ ꓠꓬꓲ ꓢꓲ ꓒꓽ ꓬꓰ-ꓢꓴ ꓠꓬꓲ ꓠꓲꓹ ꓟ ꓗꓪ ꓐꓰ ꓟꓲ ꓓꓳꓽ ꓧꓪ ꓟ ꓟꓲ ꓓꓳꓽ ꓚꓲ ꓛꓬ ꓔꓯ ꓟꓲ ꓓꓳꓽ ꓧꓪ ꓟ ꓔꓯ ꓢꓲ ꓒꓽ ꓟꓽ ꓠꓱ ꓐꓷ꓿ ꓖꓳ ꓟ ꓑꓶꓸ ꓓꓴ ꓝꓲ ꓫꓬ ꓢꓴ ꓖꓳ ꓕꓲ ꓣꓳ ꓠꓲꓹ ꓟ ꓐꓶꓽ ꓡꓰ ꓢꓲ ꓪꓴ-ꓢ ꓔꓯ ꓡ ꓟ ꓕꓱ ꓟ ꓠꓬꓲ ꓚꓲ ꓚꓲ ꓢꓲ ꓒꓽ ꓬꓲ ꓠꓲꓹ ꓟ ꓗꓪ ꓑꓲ ꓢꓲ ꓠꓲ ꓚꓲ ꓚꓲ ꓢꓲ ꓒꓽ ꓡꓰ ꓬꓲ ꓔꓯ ꓙꓲ ꓫꓬ ꓟ ꓟꓬ ꓠꓬꓲ ꓙꓲ ꓫꓬ ꓟ ꓚꓬꓹ ꓖꓶˍ ꓡꓳ ꓐꓰ ꓕꓱ ꓡꓱ ꓐꓯ ꓔ ꓥ꓿ ꓗꓪ ꓐꓳ ꓡꓱ ꓠꓲꓹ ꓠꓵˍ ꓟ ꓬꓲꓼ ꓤ ꓠꓬꓲ ꓤ ꓐꓴ ꓢꓲ ꓒꓽ ꓟꓲꓽ ꓙꓬ ꓗꓪ ꓬꓲꓼ ꓡ ꓟ ꓕꓱ ꓟ ꓠꓬ ꓮꓽ ꓙꓵ ꓔꓯ ꓢꓲ ꓒꓵꓽˍ ꓟ ꓥ ꓡꓳ꓿ ꓥ ꓖꓳ ꓟ ꓑꓶꓸ ꓓꓴ ꓠꓬꓲꓸ ꓟꓲ ꓣꓳ ꓟꓸ ꓟꓲ ꓓꓳꓹ ꓓꓳ ꓤ ꓢ ꓘꓶꓽ ꓤ ꓢꓳ ꓗꓴ ꓪ꓿ ꓬꓲ ꓪꓴꓸ ꓕꓲ ꓘꓶꓽ ꓗꓪ ꓠꓬ ꓝꓴꓲ ꓣꓷꓠꓸ ꓢꓴ ꓠꓯꓸꓼ ꓗꓪ ꓪꓴ-ꓢ ꓠꓬ ꓫꓱꓸ ꓤ ꓟ ꓖꓶˍ ꓐꓷ꓿ ꓠꓬꓲ ꓘꓶꓽ ꓕꓲ ꓘꓶꓽ ꓗꓪ ꓠꓬ ꓝꓴꓲ ꓣꓷꓠꓸ ꓢꓴ ꓠꓯꓸꓼ ꓗꓪ ꓠꓬ ꓢꓲ ꓒꓽ ꓗꓪ ꓐꓰ ꓝꓴꓲ ꓖꓽ ꓖꓶˍ ꓟ ꓟꓶˍ ꓐꓷ꓿ ꓢ ꓘꓶꓽ ꓕꓲ ꓘꓶꓽ ꓗꓪ ꓠꓬ ꓝꓴꓲ ꓣꓷꓠꓸ ꓢꓴ ꓠꓬ ꓪꓴ-ꓢ ꓟꓲꓽ ꓙꓬ ꓗꓪ ꓐꓰ ꓙꓲ ꓫꓬ ꓟ ꓑꓯꓹ ꓟꓶ ꓓꓻ ꓐꓷ꓿ ꓖꓳ ꓟ ꓑꓶꓸ ꓓꓴ ꓣꓳꓽ ꓡꓰ ꓕꓱ ꓥ ꓟꓲ ꓣꓷꓠꓸ ꓟ ꓟꓲꓽ ꓠꓬ ꓣꓳꓽ ꓬꓰ ꓠ ꓗꓹ ꓖꓽ ꓖꓶˍ ꓟ ꓐꓰ ꓣꓳ ꓔꓯ ꓓꓽ ꓔꓳꓹ ꓖꓶˍ ꓟ ꓠꓬ ꓪꓴ-ꓢ ꓬꓲꓼ ꓡ ꓐꓷ꓿ ꓖꓳ ꓡꓱ ꓠꓬꓲ ꓣꓳ ꓡꓰ ꓕꓱ ꓥ ꓟꓲ ꓣꓳ ꓟꓲ ꓠꓯ ꓗꓪ ꓢꓯꓸ ꓔꓯ ꓕꓯ ꓞꓳ ꓟꓳꓼ ꓕꓱ ꓡꓱ ꓐꓯ ꓕꓲ ꓘꓶꓽ ꓙꓳˍ꓿ ꓥꓪ ꓘꓶꓸ ꓕꓯ ꓞꓲ ꓣꓳˍ ꓕꓯ ꓞꓳ ꓪꓽ ꓕꓲ ꓣꓳ ꓔꓯ ꓘꓶꓸ ꓖꓶ ꓫꓵꓽ ꓐꓯ ꓘꓶꓽ ꓕꓲ ꓟ ꓑ ꓙꓽ ꓝꓴˍ꓿ ꓰ ꓟꓽ ꓛꓲ ꓟ ꓮ ꓒꓬꓱ ꓮ ꓠꓬꓲꓽ ꓚꓳ ꓒꓯꓹ ꓡꓲ ꓐꓽ ꓟ ꓡꓯ ꓕꓳ ꓞꓳ ꓗꓴˍ ꓟ ꓐꓱ ꓙꓳˍ꓿ ꓣꓳ ꓶ ꓕꓲ ꓧꓪ ꓗꓪ ꓪꓴ-ꓢ ꓟꓲꓽ ꓙꓬ ꓗꓪ ꓕꓳ ꓞꓳ ꓟ ꓙꓳˍ ꓥꓳ ꓥ꓿ ꓣꓳ ꓡꓰ ꓕꓱ ꓥ ꓟꓲ ꓕꓱ ꓡꓱ ꓥꓳ꓿ ꓪꓴ-ꓢ ꓟꓲꓽ ꓙꓬ ꓗꓪ ꓬꓲꓼ ꓡ ꓕꓯ ꓠꓽ ꓪꓴ-ꓢ ꓠꓬꓲ ꓣꓳ ꓔꓯ ꓘꓴꓻ ꓣꓳ ꓔꓬ ꓐꓷ꓿ ꓣꓳ ꓮꓽ ꓘꓶꓸ ꓠꓲꓹ ꓠꓵˍ ꓟ ꓮ ꓟꓬ ꓟꓽ ꓞꓳ ꓫꓱꓸ ꓤ ꓗꓪ ꓟ ꓣꓳ ꓐꓹ ꓐ ꓠꓬꓲ ꓣꓳ ꓔꓯ ꓘꓴꓻ ꓣꓳ ꓔꓬ ꓐꓷ ꓐꓯˍ ꓟ ꓟꓸ ꓟꓲ ꓗꓪ ꓐꓰ ꓢꓯꓼ ꓖꓶˍ ꓟ ꓕꓱ ꓗꓪ ꓛꓲ ꓥꓳ꓿ ꓑ ꓙꓽ ꓟꓶ ꓢꓴ ꓔꓯ ꓪꓴ-ꓢ ꓣꓱꓽ ꓛꓰˍ ꓐꓰ ꓢꓲ ꓡꓲ ꓟ ꓟꓶ ꓝꓲ ꓪꓽ ꓘꓴ ꓩꓴ ꓡ ꓥꓳ ꓥ꓿ ꓐꓹ ꓐꓽꓳ ꓠꓴ ꓔꓯ ꓮꓽ ꓘꓶꓸ ꓐꓳ ꓟꓴˍ ꓥꓳ꓿ ꓠꓬꓲ ꓟꓲ ꓥꓪ ꓠꓴꓽ ꓟꓲ ꓠꓯ ꓗꓪ ꓢꓯꓸ ꓔꓯ ꓕꓯ ꓣꓷꓠꓸ ꓠ ꓗꓹ ꓟ ꓖꓶ ꓙꓳˍ ꓐꓷ꓾ ꓫꓱꓸ ꓖꓶ ꓠ ꓗꓹ ꓟ ꓖꓶ ꓙꓳˍ ꓐꓷ꓾ ꓠꓴ ꓔꓯ ꓟꓲ ꓓꓳꓽ ꓖꓶ ꓠ ꓗꓹ ꓟ ꓐꓰ ꓙꓳˍ ꓐꓳ꓿ ꓖꓳ ꓠꓬꓲ ꓟꓲ ꓕꓱ ꓗꓪ ꓠꓴ ꓐꓯ ꓘꓶ ꓥꓪ ꓠꓴꓽ ꓝꓴꓲ ꓙꓳ ꓢꓴ ꓔꓯ ꓠꓴ ꓟꓲꓽ ꓙꓬ ꓗꓪ ꓣꓷꓠꓸ ꓢꓲ ꓬꓲꓼ ꓡ ꓕꓯ ꓠꓴ ꓠꓬ ꓘꓴꓻ ꓣꓴˍ ꓡꓳ ꓐꓯˍ ꓟ ꓦ ꓡꓱ ꓐꓳ ꓓꓻˍ ꓟ ꓠꓴ ꓪꓴꓽ ꓓꓰˍ ꓟ ꓠꓴ ꓠꓲꓹ ꓐꓯ ꓘꓶ ꓔꓯ ꓘꓴꓻ ꓣꓴ ꓟꓶ ꓢꓴ ꓥ ꓕ ꓑꓳꓸ ꓑ ꓙꓽ ꓟꓶ ꓢꓴ ꓔꓯ ꓪ ꓜꓲ ꓢꓲ ꓒꓽ ꓔꓯ ꓕꓲ ꓡꓰˍ ꓟ ꓗꓪ ꓕꓲ ꓠꓬꓲ ꓗꓸ ꓡꓯꓸ ꓕꓲ ꓠꓬꓲ ꓪꓴꓽ ꓡ ꓝꓲ ꓢꓷꓸ ꓡ ꓝꓲ ꓠꓴ ꓐꓯ ꓘꓶ ꓢꓳ ꓖꓶˍ ꓟ ꓕꓽ ꓟꓲ ꓡꓲ ꓝꓲ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿